ꓠꓲꓹ ꓟꓯꓼ ꓟꓶ ꓘꓶꓽ ꓗꓪ ꓢꓲ ꓒꓽ ꓡꓰ ꓶꓼ ꓥꓳ ꓙꓴꓽ ꓖꓶˍ ꓟ ꓙꓵꓽ ꓢꓴ ꓐꓴ ꓠꓯꓸꓼ ꓗꓪ ꓙꓳ ꓝꓲ꓿ ꓥ ꓪꓽ ꓠꓲꓹ ꓠꓴ ꓟ ꓫꓬꓹ ꓧꓪ ꓐꓴ ꓣꓳ ꓤꓶ ꓣꓳ ꓦꓬꓼ ꓠꓬꓲ ꓕꓱ ꓟ ꓘꓴꓽ ꓠꓯꓸꓼ ꓗꓪ ꓮ ꓡꓲ ꓓ ꓟꓽ ꓓ ꓡꓰ ꓪꓴ-ꓢ ꓐꓰ ꓕꓲ ꓡꓬ ꓙꓰ ꓠ ꓔ ꓟ ꓦꓬꓼ ꓠꓬꓲ ꓥ ꓐꓷ ꓐꓯˍ ꓟ ꓔꓯ ꓡꓯꓼ ꓫꓵ ꓓꓵꓽ ꓙꓽ ꓛꓬ꓿ ꓮꓽ ꓟꓬꓹ ꓫꓵꓽ ꓗꓪ ꓣꓳ ꓐꓴ ꓑ ꓙꓽ ꓔꓬ ꓟ ꓐꓰ ꓟꓳꓻ ꓔꓬ ꓟ ꓕꓱ ꓟ ꓔꓯ ꓓꓵꓽ ꓙꓽ ꓠꓬꓲ ꓕꓯ ꓣꓳ ꓦꓲ ꓗꓪ ꓬꓲꓼ ꓙꓰ ꓠꓹ ꓟ ꓬꓲ ꓙꓵꓻ ꓥ ꓟꓲ ꓛꓲ ꓡ ꓔꓬ ꓐꓷ ꓐꓯˍ ꓟ ꓔꓯ ꓡꓯꓼ ꓫꓵ ꓖꓳ ꓡꓱ ꓐꓰ ꓓꓵꓽ ꓙꓽ ꓛꓲ ꓡ ꓓꓴ ꓟ ꓥ ꓪ꓿ ꓖꓳ ꓟ ꓡꓰ ꓐꓰ ꓕꓲ ꓡꓬ ꓪꓴ-ꓢ ꓐꓯ ꓘꓶ ꓔꓯ ꓓꓵꓽ ꓙꓽ ꓠꓬꓲ ꓢꓲ ꓠꓬꓲ ꓦ ꓙꓽ ꓓꓴ ꓬꓰ ꓠꓹ ꓟ ꓐꓱ ꓶ ꓢꓪꓸ ꓔ ꓟ ꓠꓬ ꓬꓲ-ꓢ-ꓬ ꓕꓳ ꓶ 55 ꓕꓱ 1 ꓝꓲꓸ ꓗꓪ ꓟ ꓟꓸ ꓟꓲ ꓔꓯ ꓢꓳ ꓣꓴ ꓓꓴ ꓥ ꓪ꓿ ꓬꓲ-ꓢ-ꓬ ꓕꓳ ꓶ 55 ꓕꓱ 1 ꓝꓲꓸ ꓗꓪ ꓟ ꓟꓸ ꓟꓲ ꓔꓯ ꓢꓳ ꓣꓴ ꓓꓴ ꓥ ꓡꓳ꓿ ꓦꓰꓼ ꓕꓲ ꓐꓯ ꓢꓲꓽ ꓢꓴ ꓥ ꓕ ꓑꓳꓸ ꓡꓯ ꓬꓲꓻ ꓙꓬ ꓧꓪ ꓓꓳ ꓡꓯ ꓒꓴ ꓟꓽ ꓙꓳ ꓢꓴ ꓐꓴ ꓡꓯ ꓪꓴꓻ ꓢꓲ ꓜꓽ ꓡꓯ ꓬꓲ ꓒꓵꓽ ꓟꓽ ꓓꓳ ꓓꓳ ꓡꓯ ꓛꓱꓼ ꓡꓱꓼ ꓙꓬ ꓐꓰ ꓮꓽ ꓚꓵꓹ ꓪꓴꓻ ꓡꓯ꓿ ꓦꓰꓼ ꓕꓲ ꓐꓯ ꓐꓷ ꓢꓲꓽ ꓢꓴ ꓥ ꓕ ꓑꓳꓸ ꓡꓯ ꓬꓲꓻ ꓙꓬ ꓧꓪ ꓓꓳ ꓡꓯ ꓒꓴ ꓟꓽ ꓙꓳ ꓢꓴ ꓐꓴ ꓡꓯ ꓪꓴꓻ ꓢꓲ ꓜꓽ ꓡꓯ ꓬꓲ ꓒꓵꓽ ꓟꓽ ꓓꓳ ꓓꓳ ꓡꓯ ꓛꓱꓼ ꓡꓱꓼ ꓙꓬ ꓐꓰ ꓮꓽ ꓚꓵꓹ ꓪꓴꓻ ꓡꓯ꓿ ꓕꓱ ꓗꓪ ꓒꓴ ꓟꓽ ꓙꓳ ꓙꓳ ꓖꓶ ꓡꓯ ꓙꓳ꓾ ꓪꓴꓻ ꓖꓶ ꓪꓴꓻ ꓡꓯ ꓙꓳ꓾ ꓬꓲ ꓒꓵꓽ ꓟꓽ ꓓꓳ ꓓꓳ ꓖꓶ ꓡꓯ ꓙꓳ꓾ ꓛꓱꓼ ꓡꓱꓼ ꓙꓵꓻ ꓐꓰ ꓮꓽ ꓚꓵꓹ ꓖꓶ ꓪꓴꓻ ꓡꓯ ꓙꓳ ꓕꓲ ꓐꓯ ꓐꓷ꓿ ꓳ ꓟ ꓑꓶꓸ ꓓꓴ ꓠꓲꓹ ꓟꓲ ꓟꓶꓽ ꓘꓶꓽ ꓗꓪ ꓐꓯ ꓘꓶꓽ ꓕꓲ ꓕꓲ ꓘꓶꓽ ꓗꓪ ꓐꓰ ꓬꓲ ꓕꓲ ꓟꓳꓽ ꓣꓴ ꓠꓲꓹ ꓫꓵˍ ꓟ ꓠꓬ ꓢꓲꓼ ꓢꓴ ꓡꓯ ꓐꓯˍ ꓟ ꓕꓱ ꓕꓲ ꓘꓶꓽ ꓔꓯ ꓣꓴ ꓔ ꓓꓴ ꓟ ꓥ ꓪ꓿ ꓖꓳ ꓟ ꓑꓶꓸ ꓓꓴ ꓠꓲ ꓢꓲꓼ ꓐꓯˍ ꓟ ꓕꓱ ꓕꓲ ꓘꓶꓽ ꓔꓯ ꓓꓵꓽ ꓙꓽ ꓠꓬꓲ ꓕꓽ ꓠꓽ ꓠꓲ ꓕꓲ ꓔ ꓠꓲꓹ ꓠꓴ ꓟ ꓫꓬꓹ ꓧꓪ ꓐꓴ ꓮꓽ ꓟꓬꓹ ꓧꓪ ꓗꓪ ꓣꓳ ꓐꓴ ꓬꓲꓻ ꓙꓬ ꓢꓲꓽ ꓥꓳ ꓐꓯ ꓕꓽ ꓠꓽ ꓠꓲ ꓜꓻ ꓟ ꓮꓸ ꓠꓬꓲ ꓜꓽ ꓐꓳˍ ꓡꓰ ꓠꓲ ꓢꓲꓽ ꓘꓪꓽ ꓟꓽ ꓓꓰꓽ ꓕꓲ ꓕꓲ ꓔ ꓝꓸ ꓢꓲ ꓠꓬꓲ ꓮ ꓡꓲ ꓗꓹ ꓥ ꓐꓯ ꓕꓽ ꓣꓳ ꓕꓲ ꓫꓵꓽ ꓫꓵꓽ ꓔꓯ ꓜꓽ ꓠꓬꓲ ꓢꓲ ꓠꓬꓲ ꓮ ꓡꓲ ꓐꓯ ꓢꓲꓼ ꓡ ꓥꓳ ꓐꓯ ꓕꓽ ꓠꓽ ꓠꓲ ꓖꓳ ꓟ ꓬꓲ ꓛꓲ ꓔ ꓢꓲ ꓠꓲ ꓜꓽ ꓗꓷ ꓐꓯ ꓡꓰ ꓠꓲꓹ ꓘꓪ ꓫꓵꓽ ꓟꓽ ꓓ ꓕꓲ ꓕꓲ ꓗꓹ꓿ ꓖꓳ ꓟ ꓑꓶꓸ ꓓꓴ ꓠꓲ ꓕꓲ ꓗꓪ ꓠꓽ ꓠꓲ ꓦꓰꓼ ꓢꓲꓽ ꓢꓴ ꓥ ꓕ ꓑꓳꓸ ꓡꓯ ꓙꓳ ꓦꓰꓼ ꓐꓯ ꓠꓴ ꓔꓯ ꓓꓵꓽ ꓙ ꓠꓬꓲ ꓕꓽ ꓡꓬ ꓐꓯ ꓠꓴ ꓢꓷꓸ ꓡꓰ ꓓꓴ ꓥꓳ ꓡꓰ ꓦꓰꓼ ꓦꓰꓼ ꓠꓴ ꓪꓽ ꓙꓴˍ ꓡꓰ ꓐꓯ ꓪ ꓡꓰ ꓔꓲ ꓟꓽ ꓥ꓿ ꓡꓯ ꓢꓲꓽ ꓢꓴ ꓥ ꓕ ꓑꓳꓸ ꓠꓽ ꓠꓲ ꓬꓲꓻ ꓙꓬ ꓧꓪ ꓓꓳ ꓡꓯ ꓙꓳ ꓒꓴ ꓟꓽ ꓙꓳ ꓖꓶ ꓡꓯ ꓙꓳ꓿ ꓠꓲꓸ ꓟꓲ ꓣꓳ ꓐꓴ ꓕꓲ ꓗꓪ ꓜꓲꓼ ꓛꓲ ꓡ ꓟ ꓣꓳ ꓮꓽ ꓙꓵ ꓢꓴ ꓐꓴ ꓠꓬ ꓦ ꓗꓪ ꓟ ꓪꓴ-ꓢ ꓬꓲ ꓐꓯ ꓘꓶ ꓔꓯ ꓢꓲꓼ ꓢꓲ ꓡ ꓢꓴˍ ꓡꓰ ꓥ ꓡꓳ ꓐꓯˍ ꓟ ꓔꓯ ꓡꓯꓼ ꓫꓵ ꓕꓱ ꓡꓱ ꓓꓵꓽ ꓙꓽ ꓪ꓿ ꓬꓲꓻ ꓙꓬ ꓧꓪ ꓓꓳ ꓡ ꓟ ꓡꓰ ꓐꓰ ꓡ ꓥ ꓐꓯ ꓓꓳ ꓟ ꓔꓯ ꓖꓳ ꓡꓱ ꓓꓵꓽ ꓙꓽ ꓟꓶˍ꓿ ꓖꓳ ꓟ ꓑꓶꓸ ꓓꓴ ꓠꓲ ꓮ ꓡꓲ ꓔ ꓐꓯ ꓕꓽ ꓕꓲ ꓧꓪꓹ ꓙꓳ ꓕꓽ ꓤ ꓖꓴ ꓡꓯꓸ ꓤ ꓕꓲ ꓣꓳ ꓟ ꓠꓽ ꓠꓲ ꓮ ꓡꓲ ꓬꓰˍ ꓥ ꓐꓯ ꓕꓯ ꓬꓲ ꓒ ꓕꓲ ꓣꓳ ꓟ ꓟꓳꓽ ꓡ ꓕ ꓠꓽ ꓠꓲ ꓟꓽ ꓥ ꓫꓳꓸ ꓟ ꓖꓲ ꓬꓰ ꓢꓲ ꓠꓲ ꓗꓪ ꓞꓳ ꓟꓳꓽ ꓠꓬꓹ ꓔꓶꓸ ꓟ ꓗꓪ ꓧꓳꓽ ꓩꓴ ꓮꓽ ꓦꓲ ꓐꓷˍ ꓙꓳ꓿ ꓪꓴꓸ ꓕ ꓠꓽ ꓠꓲ ꓡꓽ ꓡ ꓢꓲ ꓠꓲ ꓮ ꓡꓲ ꓔ ꓐꓯ ꓕ ꓠꓽ ꓠꓲ ꓬꓲ ꓮ ꓡꓲ ꓬꓰ ꓥ ꓐꓯ ꓕꓯ ꓘꓶꓻ ꓛꓲ ꓤ ꓟ ꓗꓪ ꓢꓲ ꓒꓲꓽ ꓕꓲ ꓟ ꓣꓴ ꓢꓲ ꓠꓬꓲ ꓔꓳꓽ ꓞꓽ ꓔꓳꓽ ꓕꓯ ꓙꓳ ꓮꓸ ꓫꓵ ꓬꓰ ꓓꓴ ꓥ ꓐꓯ ꓕ ꓠꓽ ꓠꓲ ꓪꓴꓸ ꓟ ꓗꓪ ꓐꓶ ꓞꓲꓼ ꓤ ꓕꓲ ꓫꓵꓽ ꓫꓵꓽ ꓕꓱ ꓡꓱ ꓥꓪꓽ ꓓꓴ ꓕꓯ ꓠ ꓔ ꓐꓯ ꓢꓲ ꓔꓳꓽ ꓔꓳꓽ ꓕꓯ ꓬꓰ ꓙꓳ꓿ ꓪꓴꓸ ꓕ ꓕꓯ ꓗꓷ ꓕ ꓠꓽ ꓠꓲ ꓮ ꓡꓲ ꓗꓹ ꓬꓰ ꓐꓷˍ ꓐꓯ ꓕ ꓠꓽ ꓠꓲ ꓬꓲ ꓖꓶ ꓚꓬꓹ ꓟꓽ ꓪ ꓪ ꓪꓴꓸ ꓡꓰ ꓕꓯ ꓠꓽ ꓕꓯ ꓞꓳꓹ ꓦꓲꓳ꓿ ꓪꓴꓸ ꓕ ꓠꓽ ꓠꓲ ꓬꓲ ꓮ ꓡꓲ ꓬꓰ ꓥ ꓐꓯ ꓕ ꓠꓽ ꓠꓲ ꓐꓶ ꓞꓲꓽ ꓟ ꓖꓶ ꓠꓲ ꓕꓲ ꓠꓬꓲ ꓡꓰ ꓕꓲ ꓠꓬꓲ ꓪꓴꓸ ꓗꓪ ꓥꓳ ꓢꓲ ꓕꓱ ꓡꓱ ꓡꓯꓼ ꓫꓵ ꓥꓳ ꓠꓲ ꓡꓯꓼ ꓫꓵ ꓕꓱ ꓡꓱ ꓗ ꓡ ꓕ ꓠꓽ ꓠꓲ ꓮꓽ ꓡ ꓕꓲ ꓘꓳꓼ ꓛꓲ ꓙꓳ ꓡ ꓕꓽ ꓬꓲ ꓠꓲ ꓖꓳ ꓟ ꓔꓯ ꓕꓲ ꓧꓶꓸ ꓕꓱ ꓡꓱ ꓛꓬꓹ ꓢꓲ ꓠꓲ ꓣꓴ ꓩꓴ ꓠꓬꓲ ꓕꓽ ꓓꓳꓽ ꓖꓶ ꓮꓽ ꓡ ꓓꓳꓽ ꓡ ꓢꓲ ꓠꓲ ꓢꓲ ꓒꓲꓽ ꓖꓳ ꓟ ꓔꓯ ꓣꓴ ꓢꓲ ꓠꓲ ꓣꓴ ꓓꓳ ꓡ ꓕꓽ ꓠꓽ ꓠꓲ ꓮꓽ ꓢꓳꓸ ꓑ ꓐꓯˍ ꓟ ꓡꓰ ꓦꓲ ꓘꓴꓽ ꓗꓪ ꓟ ꓮꓽ ꓡꓯꓹ ꓟꓶꓽ ꓛꓶꓻ ꓖꓳ ꓟ ꓔꓯ ꓬꓲ ꓟꓬ ꓤꓹ ꓤ ꓟ ꓔꓯ ꓠꓯꓸ ꓥꓳ ꓡꓰ ꓬꓲ ꓟꓶꓸ ꓟ ꓗꓪ ꓧꓳ ꓝꓲ ꓟ ꓠꓲ ꓕꓯ ꓞꓳꓹ ꓦ ꓐꓳ ꓢꓲ ꓠꓲ ꓮ ꓡꓲ ꓡꓰ ꓟꓽ ꓫꓵ ꓖꓳ ꓟ ꓔꓯ ꓛꓳꓽ ꓐꓯ ꓠꓲ ꓡꓯꓸ ꓡꓯꓸ ꓡꓰ ꓮ ꓡꓲ ꓐꓯ ꓐꓯ ꓕꓽ ꓛꓱꓽ ꓖꓶ ꓐ ꓡꓱ ꓞꓽ ꓐ ꓡꓱ ꓓꓻ ꓟ ꓔꓯ ꓬꓲ ꓟꓳꓻ ꓙꓳ꓿ ꓪꓴꓸ ꓕꓽ ꓠꓽ ꓠꓲ ꓮ ꓡꓲ ꓕꓲ ꓫꓵꓽ ꓗꓷ ꓢꓲ ꓠꓲ ꓕꓱ ꓟ ꓠꓽ ꓠꓲ ꓥ ꓬꓲ ꓟꓶꓸ ꓟ ꓗꓪ ꓡꓰ ꓕꓯ ꓞꓳꓹ ꓦ ꓓꓴ ꓟ ꓬꓲ ꓜꓽ ꓓꓴ ꓡꓰ ꓧꓪ ꓟꓽ ꓙꓲ ꓠꓴ ꓟ ꓮꓸ ꓫꓵ ꓑꓶꓸ ꓓꓴ ꓠꓲ ꓕꓱ ꓡꓱ ꓔ ꓫꓵꓽ ꓥ ꓐꓯ ꓢꓲ ꓡꓯꓼ ꓫꓵ ꓚꓲꓸ ꓚ ꓠꓬꓲ ꓕꓽ ꓠꓽ ꓠꓲ ꓗꓳꓹ ꓗꓪ ꓬꓲ ꓛꓳꓽ ꓒꓯꓹ ꓕꓲ ꓟ ꓟ ꓠꓽ ꓠꓲ ꓜꓽ ꓘꓪ ꓤ ꓕꓱ ꓡꓱ ꓧꓪ ꓢꓲ ꓠꓬꓲꓳ ꓢꓲ ꓠꓲ ꓪꓴꓸ ꓕꓱ ꓮꓽ ꓬꓹ ꓤ ꓖꓳ ꓟ ꓔꓯ ꓖꓶ ꓜꓽ ꓠꓬꓹ ꓐꓷˍ ꓙꓳ꓿ ꓪꓴꓸ ꓟ ꓑꓶꓸ ꓓꓴ ꓠꓲ ꓬꓲ ꓔꓯ ꓕꓯ ꓞꓳꓹ ꓦ ꓐꓯ ꓡꓰ ꓬꓲ ꓢꓯꓸ ꓡ ꓙꓰ ꓥ ꓐꓯ ꓫꓬ ꓠꓯ ꓪꓴꓸ ꓟ ꓑꓶꓸ ꓓꓴ ꓠꓲ ꓬꓲ ꓮ ꓡꓲ ꓙꓽ ꓟꓶ ꓥ ꓐꓯ ꓔ ꓥꓪ ꓠꓽ ꓠꓲ ꓮꓽ ꓬꓹ ꓕꓱ ꓕꓲ ꓣꓳ ꓟ ꓠꓬꓲꓸ ꓖꓶ ꓮꓲ ꓟꓬ ꓕꓱ ꓕꓲ ꓟ ꓟ ꓡꓯꓸ ꓖꓶ ꓠꓲ ꓥ ꓠꓽ ꓠꓲ ꓪꓴꓸ ꓠꓶꓸ ꓟꓽ ꓙꓳ ꓫꓵꓽ ꓞꓳ ꓤ ꓥ ꓐꓷˍ ꓐꓯ ꓠꓴ ꓬꓲ ꓖꓳ ꓕꓯꓽ ꓢꓲ ꓓꓵꓽ ꓙꓽ ꓟꓶ ꓙꓳ꓿ ꓮꓸ ꓫꓵ ꓪꓴꓸ ꓠꓬ ꓐꓯ ꓠꓬ ꓬꓲ ꓮꓽ ꓐꓽ ꓟ ꓐꓲ ꓑꓬꓸ ꓕꓲ ꓠꓬ ꓡꓰ ꓕꓲ ꓠꓶꓸ ꓕꓲ ꓠꓬ ꓡꓰ ꓬꓲ ꓔꓯ ꓦꓵꓻ ꓖꓶ ꓔ ꓟꓲ ꓖꓳ ꓟ ꓬꓲ ꓮꓽ ꓐꓽ ꓔꓯ ꓬꓰ ꓖꓶ ꓙꓽ ꓟꓽ ꓘꓴ ꓢꓲ ꓠꓲ ꓞꓳ ꓟꓳꓽ ꓫꓳ ꓔꓶꓸ ꓟ ꓗꓪ ꓛꓬꓻ ꓬꓰ ꓓꓴ ꓟ ꓠꓽ ꓠꓲ ꓥ ꓠꓽ ꓠꓲ ꓮꓽ ꓡꓯꓹ ꓟꓶ ꓛꓶꓻ ꓡꓯ ꓖꓶ ꓠꓲ ꓥ ꓠꓽ ꓢꓷꓸ ꓠꓲꓹ ꓟꓽ ꓙꓳ ꓞꓳ ꓛꓵꓽ ꓔꓬ ꓐꓽ ꓐꓯ ꓠꓴ ꓟ ꓖꓳ ꓕꓯꓽ ꓢꓲ ꓓꓵꓽ ꓙꓽ ꓙꓳ꓿ ꓮ ꓟ ꓑꓶꓸ ꓓꓴ ꓠꓲ ꓬꓲ ꓒ ꓔꓯ ꓕꓲ ꓧꓶꓸ ꓖꓰ ꓢꓲ ꓠꓲ ꓮꓽ ꓐꓽꓳ ꓡꓯꓻ ꓦ ꓠꓲꓸ ꓟꓲ ꓗꓪ ꓑꓳꓸ ꓟ ꓠꓴ ꓢꓲꓼ ꓕꓯ ꓥꓪ ꓖꓶ ꓓꓳ ꓓꓴ ꓥꓳ꓾ ꓠꓴ ꓦꓰꓼ ꓟꓶ ꓕꓯ ꓥꓪ ꓖꓶ ꓜꓽ ꓓꓴ ꓥꓳ꓾ ꓥꓪ ꓠꓴ ꓕꓲ ꓤꓶꓻ ꓡꓱꓸꓼ ꓗꓪ ꓟꓽ ꓫꓵ ꓕ ꓑꓳꓸ ꓥꓪ ꓣꓱꓽ ꓙ ꓓꓴ ꓥ ꓐꓯ ꓢꓲ ꓠꓬꓲ ꓮꓽ ꓡꓯꓹ ꓟꓶ ꓛꓱ ꓗꓪ ꓐꓰ ꓢꓳ ꓣꓴ ꓓꓶ ꓬꓰ ꓙꓳ ꓠꓲꓹ ꓣꓳ ꓟ ꓫꓬꓹ ꓧꓪ ꓐꓴ꓿ ꓠꓯꓸ ꓟꓲ ꓣꓳ ꓐꓴ ꓔꓯ ꓥ ꓟꓲ ꓮ ꓡꓲ ꓐꓯ ꓐꓯ ꓔ ꓠꓬꓲ ꓡꓯꓼ ꓐꓳ ꓡꓯꓼ ꓦꓯ ꓡꓯꓼ ꓐꓳ ꓡꓯꓼ ꓐꓳ ꓧꓪ ꓓꓳ ꓡꓯꓼ ꓐꓳ ꓢꓲ ꓔ ꓓꓳ ꓡꓯꓼ ꓐꓳ ꓐꓯ ꓢꓲ ꓠꓲ ꓕꓱ ꓡꓱ ꓘꓴ ꓠꓬꓹ ꓓꓴ ꓟ ꓔꓯ ꓡꓳꓸ ꓟꓳ ꓕꓯ ꓮ ꓠꓯ ꓥ ꓠꓽ ꓥꓳ꓿ ꓠꓲꓸ ꓟꓲ ꓣꓳ ꓙꓱꓽ ꓤ ꓟ ꓮ ꓡꓲ ꓐꓯ ꓐꓯ ꓕꓽ ꓠꓽ ꓠꓲ ꓦꓲ ꓙꓱꓽ ꓤ ꓠꓲꓸ ꓙꓱꓽ ꓤ ꓟꓽ ꓥ ꓟ ꓮꓽ ꓡꓯꓹ ꓟꓶ ꓛꓷꓹ ꓡꓰ ꓠꓲ ꓬꓲ ꓮ ꓡꓲ ꓔ ꓐꓯ ꓕꓽ ꓠꓽ ꓬꓲ ꓛꓳꓽ ꓒꓯꓹ ꓫꓸ ꓠꓬꓹ ꓓꓴ ꓟ ꓔꓯ ꓬꓲ ꓙ ꓠꓹ ꓟ ꓐꓱ ꓢꓶꓸ ꓔ ꓕꓯ ꓠꓲꓸ ꓟꓲ ꓣꓳ ꓮꓽ ꓙꓵ ꓢꓴ ꓡꓰ ꓖꓯ ꓪꓴ-ꓢ ꓡꓰ ꓚꓰꓼ ꓔ ꓟ ꓡ ꓞꓳ ꓥ ꓟ ꓑꓶꓸ ꓓꓴ ꓠꓲ ꓡꓯꓼ ꓧꓪ ꓓꓳ ꓡꓯ ꓐꓯ ꓠꓯ ꓖꓯ ꓠꓴ ꓪꓽ ꓔꓯ ꓮꓸ ꓫꓵ ꓬꓲ ꓒꓵꓽ ꓓꓳ ꓟꓽ ꓛꓵ ꓟꓽ ꓐꓯ ꓠꓲꓸ ꓟꓲ ꓣꓳ ꓐꓴ ꓕꓲ ꓗꓪ ꓜꓲꓼ ꓡ ꓟ ꓮꓽ ꓙꓵ ꓠꓬ ꓪꓴ-ꓢ ꓬꓲ ꓐꓯ ꓘꓶ ꓔꓯ ꓧꓪ ꓜꓽ ꓠꓹ ꓟ ꓐꓱ ꓶ ꓐꓰ ꓬꓲ ꓠꓯꓸꓼ ꓗꓪ ꓓꓳ ꓠꓹ ꓟ ꓐꓱ ꓶ ꓪꓴ-ꓢ ꓐꓯ ꓘꓶ ꓬꓲ ꓙꓬ ꓕꓱ ꓟ ꓔꓯ ꓧꓪ ꓓꓳ ꓠꓹ ꓟ ꓐꓱ ꓶ ꓡ ꓗꓷ ꓟ ꓥ ꓡꓳ ꓐꓯˍ ꓟ ꓕꓲ ꓕꓲ ꓜꓽ ꓜꓲꓼ ꓡꓰ ꓓꓴ ꓟ ꓥ ꓪ꓿ ꓬꓳ-ꓦ 7 ꓕꓱ 37 ꓝꓲꓸ ꓗꓪ ꓡꓰ ꓐꓯˍ ꓐꓰ ꓠꓬ ꓑꓮꓲ ꓬꓰˍ ꓟ ꓦꓬꓼ ꓠꓬꓲ ꓡꓳꓹ ꓬꓰˍ ꓟ ꓗꓪ ꓬꓰ-ꓢꓴ ꓠꓬ ꓦꓰꓼ ꓞ ꓢꓲ ꓠꓬꓲ ꓢꓯꓼ ꓓꓽ ꓟ ꓡꓰ ꓢꓲꓼ ꓢꓴ ꓮꓽ ꓟ ꓥ ꓟꓲ ꓥꓪ ꓔꓯ ꓡ ꓢꓲ ꓧꓪ ꓓꓳ ꓡꓯ ꓐꓰ ꓘꓴˍ ꓥ ꓕꓱ ꓡꓱ ꓐꓯˍ꓿ ꓠꓲꓸ ꓟꓲ ꓠꓲꓽ ꓠꓴ ꓟ ꓫꓬꓹ ꓧꓪ ꓐꓴ ꓢꓲ ꓒꓽ ꓬꓰ-ꓢꓴ ꓙꓲ-ꓢꓴ ꓬꓲ ꓔꓬ ꓟ ꓦꓬꓼ ꓠꓬꓲ ꓑꓮꓲ ꓦꓬꓼ ꓠꓬꓲ ꓟ ꓗꓪ ꓬꓲ ꓠꓲ ꓑꓮꓲ ꓬꓲ ꓡꓳꓹ ꓬꓰˍ ꓟ ꓕꓲ ꓠꓬꓲ ꓗꓪ ꓠꓽ ꓠꓲ ꓬꓲ ꓦꓰꓼ ꓔ ꓢꓲ ꓠꓲ ꓕꓱ ꓡꓱ ꓘꓴˍ ꓥ ꓐꓯˍ ꓟ ꓡꓯꓼ ꓥ ꓓꓴꓽ ꓙ ꓛꓲ ꓡ ꓕꓯ ꓠꓲꓸ ꓟꓲ ꓣꓳ ꓐꓴ ꓔꓯ ꓘꓴ ꓔꓬ ꓟ ꓦꓬꓼ ꓠꓬꓲ ꓠꓬ ꓕꓱ ꓕꓲ ꓙꓵꓹ ꓟ ꓥꓳ꓿ ꓖꓳ ꓟ ꓑꓶꓸ ꓓꓴ ꓠꓲ ꓣꓳ ꓕꓲ ꓕꓲ ꓙꓵꓹ ꓤ ꓟ ꓗꓪ ꓟꓽ ꓧꓪ ꓓꓳ ꓪ ꓢꓲꓽ ꓟ ꓔꓯ ꓘꓪꓽ ꓡꓰ ꓠꓹ ꓟ ꓐꓱ ꓶ ꓠꓴ ꓟꓽ ꓬꓰ ꓦ ꓥꓳ ꓐꓯˍ ꓐꓷˍ ꓕꓯ ꓢ ꓠꓯꓼ ꓪ ꓠꓬꓲ ꓠꓴ ꓡꓱꓸ ꓟꓽ ꓘꓴ ꓡ ꓟ ꓦꓬꓼ ꓠꓬꓲ ꓗꓪ ꓠꓴ ꓮ ꓡꓲ ꓬꓰˍ ꓐꓯ꓿ 38 ꓝꓲꓸ ꓗꓪ ꓠꓬ ꓥꓪ ꓔꓯ ꓙꓵꓻ ꓢꓲ ꓙꓵꓻ ꓢꓴ ꓮꓽ ꓟ ꓥ ꓟꓲ ꓪꓴ-ꓢ ꓕꓳ ꓶ ꓗꓪ ꓐꓯˍ ꓟ ꓡꓰ ꓐꓰ ꓬꓲ ꓠꓯꓸꓼ ꓗꓪ ꓐꓰ ꓬꓲꓻ ꓙꓬ ꓬꓲꓼ ꓢꓯꓸ ꓙꓵꓻ ꓓꓳ ꓡ ꓥꓳ ꓕꓱ ꓡꓱ ꓐꓯˍ꓿ ꓖꓳ ꓟ ꓑꓶꓸ ꓓꓴ ꓠꓲ ꓬꓰ-ꓢꓴ ꓙꓲ-ꓢꓴ ꓡꓰ ꓦꓰꓼ ꓢꓲ ꓠꓲ ꓪꓴ-ꓢ ꓮ ꓡꓲ ꓐꓯ ꓢꓯꓼ ꓓꓽ ꓟ ꓡꓰ ꓘꓴ ꓗꓷ ꓟ ꓕꓱ ꓟ ꓔꓯ ꓙꓵꓻ ꓢꓲ ꓘꓳ ꓣꓴ ꓟꓶ ꓢꓴ ꓕꓱ ꓟ ꓠꓽ ꓠꓲ ꓬꓲ ꓠꓯꓸꓼ ꓗꓪ ꓬꓲꓻ ꓙꓬ ꓬꓲꓼ ꓢꓯꓸ ꓙꓳˍ ꓟ ꓑꓶꓸ ꓓꓴ ꓠꓲ ꓬꓲ ꓤꓶꓻ ꓦꓬꓼ ꓠꓬꓲ ꓠꓯꓸꓼ ꓗꓪ ꓮ ꓡꓲ ꓗꓷ ꓡꓰ ꓥ ꓐꓯ ꓕꓯ ꓬꓲꓻ ꓢꓯꓸ ꓬꓲꓻ ꓫꓸ ꓣꓴ ꓣꓴ ꓓꓳ ꓡ ꓡꓳ ꓐꓰ ꓡꓯꓼ ꓫꓵ ꓟꓸ ꓖꓶ ꓓꓴ ꓟ ꓥ ꓪ꓿ ꓕꓱ ꓟ ꓬꓲꓻ ꓙꓬ ꓬꓲꓻ ꓫꓸ ꓢꓯꓸ ꓐꓯˍ ꓟ ꓔꓯ ꓓꓵꓽ ꓙꓽ ꓠꓬꓲ ꓕꓽ ꓠꓽ ꓠꓲ ꓮ ꓡꓲ ꓕꓲ ꓫꓵꓽ ꓔꓯ ꓡꓳꓸ ꓟꓳˍ ꓥ ꓐꓯ ꓕꓯ ꓢ-ꓟ-ꓡꓲ ꓗꓪ ꓟ ꓤ ꓟꓶ ꓤ ꓕꓲ ꓣꓳ ꓔꓯ ꓡꓳꓸ ꓟꓳˍ ꓮ ꓡꓲ ꓕꓲ ꓟ ꓡꓳꓸ ꓟꓳˍ ꓥ ꓐꓯ ꓕꓯ ꓬꓲ ꓠꓬ ꓢꓲ ꓒꓽ ꓬꓰ-ꓢꓴ ꓙꓲ-ꓢꓴ ꓐꓰ ꓜꓲ ꓡꓯꓽ ꓘꓳˍ ꓟ ꓦꓬꓼ ꓠꓬꓲ ꓗꓪ ꓮ ꓡꓲ ꓐꓯˍ ꓐꓯ ꓕꓽ ꓠꓬ ꓟꓶ ꓥ꓿ ꓮ ꓠꓯ ꓠꓴ ꓥꓪ ꓔꓯ ꓬꓲꓻ ꓙꓬ ꓔꓲ ꓖꓶ ꓓꓳ ꓡꓯ ꓐꓳ ꓐꓯ ꓖꓶ ꓕꓯ ꓠꓴ ꓖꓶ ꓠꓴ ꓮ ꓠꓯ ꓠꓴ ꓪꓽ ꓢꓲ ꓥ ꓠꓴ ꓠꓽ ꓮ ꓗꓪ ꓕꓱ ꓡꓰ ꓠꓽ ꓖꓶ ꓓꓳ ꓧꓳ ꓟꓽ ꓙꓲ ꓟ ꓠꓴ ꓪꓽ ꓐꓰ ꓠꓽ ꓥ ꓠꓴ ꓜꓻ ꓡꓯ ꓘꓳ ꓟꓽ ꓠ ꓐꓯ ꓳ ꓡꓲ ꓡ ꓐꓯ ꓖꓶ ꓠꓲ ꓠꓴ ꓟꓽ ꓢꓷꓸ ꓠꓹ ꓟ ꓜꓽ ꓓꓴ ꓥꓪ ꓠꓯꓸꓼ ꓗꓪ ꓙꓳˍ ꓡꓳ꓿ ꓥꓪ ꓡꓰ ꓖꓶ ꓓꓳˍ ꓟ ꓬꓲꓻ ꓙꓬ ꓠꓴ ꓒ ꓓꓳ ꓪ ꓡꓰ ꓥꓳ ꓐꓯ ꓠꓬ ꓠꓲꓸ ꓟꓲ ꓖꓪ ꓑꓳꓸ ꓠꓴ ꓟꓽ ꓢꓲꓼ ꓡꓳ꓿ ꓕꓲ ꓞꓲꓼ ꓕꓲ ꓑ ꓢꓯꓼ ꓟꓬ ꓗꓪ ꓐꓰ ꓝꓴ ꓑꓳ ꓓꓳ ꓡ ꓟ ꓬꓲꓻ ꓙꓬ ꓥ ꓐꓰ ꓟꓸ ꓖꓶ ꓗꓷ ꓟ ꓡꓰ ꓐꓰ ꓠꓲꓸ ꓟꓲ ꓣꓳ ꓐꓴ ꓠꓯꓸꓼ ꓗꓪ ꓐꓰ ꓪꓴ-ꓢ ꓬꓲ ꓐꓯ ꓘꓶ ꓠꓯꓸꓼ ꓗꓪ ꓐꓰ ꓝꓴ ꓑꓳ ꓓꓳ ꓡ ꓟ ꓬꓲꓻ ꓙꓬ ꓕꓱ ꓟ ꓔꓯ ꓣꓳ ꓐꓴ ꓢꓲꓼ ꓠ ꓔꓳꓸ ꓫꓵꓽ ꓦꓬꓼ ꓠꓬꓲ ꓛꓲ ꓡ ꓪ ꓐꓯˍ ꓟ ꓡꓯꓼ ꓫꓵ ꓣꓳ ꓐꓴ ꓔꓯ ꓜꓽ ꓜꓲꓼ ꓡꓰ ꓝꓲˍ ꓟ ꓥ ꓡꓳ꓿ ꓟꓳꓸ ꓖꓶ ꓓꓴ 22 ꓕꓱ 17 ꓝꓲꓸ ꓗꓪ ꓐꓯˍ ꓕꓯ ꓢꓲꓽ ꓫꓬ ꓟ ꓦ ꓐꓰ ꓟꓯꓸ ꓡꓯꓸ ꓟ ꓡꓰ ꓡꓯ ꓐꓯˍ ꓡꓳ꓿ ꓑ ꓙꓽ ꓢꓴ ꓔꓯˍ ꓟꓲ ꓡ ꓝꓲ꓾ ꓢꓲꓽ ꓢꓴ ꓔꓯˍ ꓟꓲ ꓡ ꓝꓲ꓾ ꓓꓳ ꓠꓲꓹ ꓫꓵ ꓢꓴ ꓔꓯ ꓠꓬ ꓬꓲ ꓒꓵꓽ ꓟꓽ ꓓꓳ ꓓꓳ ꓢꓯꓼ ꓟꓬ ꓬꓰ ꓙꓬ ꓓꓳ ꓝꓲ ꓕꓱ ꓡꓱ ꓐꓯˍ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓟꓳꓸ ꓖꓶ ꓓꓴ ꓕꓱ ꓶ ꓕꓱ ꓟ ꓠꓽ ꓠꓲ ꓦ ꓐꓬꓱꓽ ꓟꓳ ꓕꓳ ꓶ ꓥ ꓐꓯˍ ꓟꓲ ꓬꓳ-ꓦ ꓔꓯ ꓟꓸ ꓖꓶ ꓗꓷ ꓟ ꓘꓴꓽ ꓠꓯꓸꓼ ꓪ ꓕꓱ ꓡꓱ ꓐꓯˍ ꓐꓷˍ꓿ ꓢꓲꓽ ꓫꓬ ꓟ ꓦ ꓐꓰ ꓤ ꓟꓶ ꓡꓯꓸ ꓡꓰ ꓡꓯ ꓕꓱ ꓡꓱ ꓐꓯˍ ꓥ ꓕꓱ ꓡꓱ ꓐꓯˍ꓿ ꓮ ꓠꓽ ꓑ ꓙꓽ ꓢꓴ ꓖꓶ ꓡ ꓝꓲˍ ꓕꓱ ꓐꓯˍ ꓠꓲꓸ ꓟꓲ ꓠꓲ ꓠꓴ ꓟ ꓫꓬꓹ ꓧꓪ ꓐꓴ꓿ ꓪꓴ-ꓢ ꓐꓯ ꓘꓶ ꓕꓱ ꓟ ꓟꓽ ꓚ ꓛꓲ ꓖꓴ ꓟꓽ ꓙꓳˍ ꓔ ꓓꓶ ꓮ ꓠꓲꓸ ꓟꓲ ꓟ ꓦꓬꓼ ꓠꓬꓲ ꓗꓪ ꓠꓽ ꓠꓲ ꓖꓳ ꓡꓱ ꓔꓲ ꓗꓹ ꓬꓰ ꓓꓴ ꓟ ꓥ ꓪ꓿ ꓮꓸ ꓫꓵ ꓪꓴꓸ ꓠꓬ ꓐꓯ ꓠꓬ ꓟꓲ ꓦꓲ ꓢꓯꓼ ꓠꓬ ꓮ ꓡꓲ ꓪꓽ ꓙꓵ ꓪꓽ ꓔ ꓮ ꓡꓲ ꓕꓲ ꓘꓴꓸ ꓗꓪ ꓖꓶ ꓖꓳ ꓡꓱ ꓔꓲ ꓛꓲ ꓔꓬ ꓓꓴ ꓟ ꓥꓳ꓿ ꓳ ꓟ ꓑꓶꓸ ꓓꓴ ꓠꓲ ꓠꓲ ꓠꓴ ꓟ ꓫꓬꓹ ꓧꓪ ꓐꓴ ꓥꓪ ꓡꓳꓹ ꓬꓰˍ ꓟ ꓦꓬꓼ ꓠꓬꓲ ꓗꓪ ꓥꓪ ꓠꓴ ꓓꓳꓽ ꓔꓯ ꓟꓽ ꓑ ꓙꓽ ꓠꓬꓲ ꓡꓰ ꓖꓯ꓿ ꓥꓪ ꓢꓲ ꓠꓽ ꓘꓶꓸ ꓢꓲꓽ ꓔꓬ ꓟꓲ ꓠꓴ ꓐꓯ ꓘꓶ ꓔꓯ ꓥꓪ ꓟꓽ ꓑ ꓙꓽ ꓟ ꓑꓶꓸ ꓓꓴ ꓥꓪ ꓟꓽ ꓘꓳ ꓣꓴ ꓪ ꓢꓸ ꓬꓲꓼ ꓟꓽ ꓠ ꓠꓹ ꓟ ꓐꓱ ꓶ ꓟꓲꓽ ꓦꓲ ꓢꓯꓼ ꓡꓰ ꓣꓳ ꓐꓴ ꓡꓯꓼ ꓫꓵ ꓕꓱ ꓡꓰ ꓪꓴ-ꓢ ꓐꓯ ꓘꓶ ꓬꓲ ꓓꓳꓽ ꓕꓱ ꓟ ꓔꓯ ꓢꓷꓸ ꓡꓰ ꓔꓬ ꓝꓲˍ ꓟ ꓥ ꓡꓳ꓿ ꓖꓳ ꓟ ꓑꓶꓸ ꓓꓴ ꓠꓲ ꓣꓳ ꓐꓴ ꓠꓽ ꓠꓲ ꓦ ꓠꓯꓸꓼ ꓗꓪ ꓢꓲꓽ ꓢꓴ ꓟꓽ ꓬꓰ ꓥꓳ ꓐꓯ ꓥꓳ ꓐꓯ ꓠꓽ ꓠꓲ ꓣꓳ ꓤꓶꓻ ꓦꓬꓼ ꓠꓬꓲ ꓗꓪ ꓗꓸ ꓠꓯꓸ ꓞꓰꓻ ꓡꓰ ꓓꓴ ꓟ ꓡꓰ ꓔꓲ ꓥ ꓪ꓿ ꓠꓲ ꓠꓴ ꓟ ꓫꓬꓹ ꓧꓪ ꓐꓴ ꓮꓽ ꓟꓬꓹ ꓧꓪ ꓗꓪ ꓥꓪ ꓕꓲ ꓓꓵꓽ ꓙꓽ ꓔꓬ꓿ ꓮꓸ ꓫꓵ ꓪꓴꓸ ꓠꓬ ꓐꓯ ꓠꓬ ꓮ ꓬꓲ ꓟꓴꓽ ꓗꓪ ꓛꓲ ꓖꓶ ꓠꓲ ꓞꓳ ꓟꓳ ꓞꓳ ꓔꓬ ꓡꓰ ꓔꓲ ꓛꓲ ꓡ ꓛꓲ ꓠꓲ ꓟꓳꓻ ꓥ ꓔꓯ ꓠꓯ ꓢꓴ ꓔꓯ ꓠꓽ ꓠꓲ ꓥ ꓟꓽ ꓢꓷꓸ ꓟꓽ ꓥ꓿ ꓥ ꓠꓴ ꓕꓲ ꓦꓲ ꓘꓴꓽ ꓗꓪ ꓠꓽ ꓠꓲ ꓥ ꓠꓴ ꓞꓳ ꓟꓳ ꓔꓲ ꓠꓬꓲ ꓠꓬꓲꓽ ꓠꓬꓲ ꓓꓯ ꓬꓰ ꓛꓶꓽ ꓔ ꓐꓯ ꓓꓴ ꓟ ꓔꓯ ꓓꓵꓽ ꓙꓽ ꓪ ꓡꓯ ꓕꓯ ꓮ ꓟꓬꓹ ꓧꓪ ꓗꓪ ꓪꓴꓽ ꓧꓶˍ ꓠꓲ ꓠꓴ ꓟ ꓫꓬꓹ ꓧꓪ ꓐꓴ꓿ ꓮꓸ ꓫꓵ ꓪꓴꓸ ꓠꓬ ꓐꓯ ꓠꓬ ꓣꓳ ꓪꓴ-ꓢ ꓐꓯ ꓘꓶ ꓔꓯ ꓟꓶ ꓢꓲ ꓪ ꓡꓰ ꓣꓳ ꓤ ꓫꓵꓸ ꓤ ꓠꓱ ꓐꓴ ꓡꓲ ꓤ ꓡꓲ ꓑꓸ ꓐꓴ ꓟꓶ ꓢꓲ ꓟꓽ ꓗꓴꓸ ꓟ ꓦꓬꓼ ꓠꓬꓲ ꓛꓲ ꓡ ꓕꓯ ꓙ ꓖꓳ ꓓꓴ ꓗ ꓡ ꓥ꓿ ꓖꓳ ꓟ ꓑꓶꓸ ꓓꓴ ꓣꓳ ꓐꓴ ꓔꓯ ꓡꓯꓼ ꓙꓱ ꓔ ꓟ ꓤ ꓫꓵꓸ ꓤ ꓠꓱ ꓐꓴ ꓐꓰ ꓣꓳ ꓫꓵꓽ ꓕꓲ ꓧꓪ ꓕꓲ ꓢꓴ ꓣꓳ ꓮꓽ ꓙꓵ ꓢꓴ ꓠꓬ ꓮ ꓡꓲ ꓐꓯ ꓬꓲ ꓒꓵꓽ ꓟꓽ ꓓꓳ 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 ꓠ ꓔ ꓟ ꓕꓱ ꓟ ꓔꓯ ꓓꓳ ꓟꓽ ꓗꓴꓸ ꓟ ꓔꓯ ꓮꓽ ꓘꓶꓸ ꓠꓲꓹ ꓘꓪ ꓟꓽ ꓫꓵ ꓕꓲ ꓗ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓮꓽ ꓠꓱ ꓣꓳ ꓟ ꓦꓬꓼ ꓠꓬꓲ ꓗꓪ ꓠꓽ ꓠꓲ ꓕꓲ ꓡꓬ ꓐꓰ ꓪꓴ-ꓢ ꓐꓯ ꓘꓶ ꓣꓴ ꓟꓶˍ ꓟ ꓦꓬꓼ ꓠꓬꓲ ꓙꓳˍ꓿ ꓮ ꓟꓶ ꓪꓴꓽ ꓡ ꓖꓴ ꓐꓯ ꓕꓽ ꓟꓲ ꓖ ꓟꓲ ꓗꓪ ꓖꓬ ꓔꓯꓺ ꓖꓴ ꓢꓲ ꓠꓲ ꓟꓽ ꓥ꓿ ꓠꓴ ꓕꓲ ꓫꓵꓽ ꓥꓪ ꓕꓲ ꓫꓵꓽ ꓗ ꓡ ꓢꓲ ꓠꓲ ꓢꓳ ꓢꓴ ꓖ ꓮꓽ ꓟꓳꓻ ꓟꓳ ꓢꓳ ꓕꓽ ꓠꓽ ꓠꓲ ꓥ ꓕꓳ ꓶ ꓢꓯꓼ ꓕꓵꓼ ꓠ ꓔ ꓟꓽ ꓥ ꓪꓴ-ꓢ ꓐꓯ ꓘꓶ ꓠꓬ ꓟꓽ ꓟꓶ ꓗ ꓡ ꓖꓴ꓿ ꓪꓴꓸ ꓟ ꓕꓽ ꓢ ꓠꓽ ꓠꓲ ꓤꓶꓻ ꓦꓬꓼ ꓠꓬꓲ ꓟ ꓡꓯꓼ ꓫꓵ ꓡꓯꓼ ꓫꓵ ꓪꓴꓽ ꓡ ꓔꓬ ꓕꓽ ꓠꓽ ꓠꓲ ꓮ ꓡꓲ ꓐꓯ ꓩꓴ ꓟ ꓗꓪ ꓙꓳ ꓙꓳ ꓕꓱ ꓡꓰ ꓡꓯꓼ ꓫꓵ ꓡꓯꓼ ꓫꓵ ꓛꓳꓽ ꓡ ꓕꓽ ꓠꓽ ꓠꓲ ꓥ ꓡꓲ ꓪꓴꓸ ꓡꓰ ꓗ ꓬꓰ ꓐꓯ ꓥꓳ ꓕꓲ ꓧꓶꓸ ꓧꓶꓸ ꓕꓽ ꓟꓽ ꓥ꓿ ꓕꓲ ꓫꓵꓽ ꓟ ꓔꓯ ꓠꓲꓹ ꓟ ꓓꓵꓽ ꓓꓵꓽ ꓐꓰ ꓠꓲ ꓒ ꓒꓴ ꓗꓷ ꓐꓯ ꓕꓽ ꓪꓴꓸ ꓟ ꓠꓽ ꓒ ꓒ ꓒ ꓒ ꓡ ꓢꓲ ꓕꓲ ꓟ ꓟꓽ ꓥ ꓕꓲ ꓟ ꓕꓲ ꓟ ꓟꓽ ꓥ ꓕꓲ ꓟ ꓕꓲ ꓓꓳ ꓡ ꓠꓬ ꓕꓽ ꓬꓲ ꓙꓵꓻ ꓔꓳ ꓜꓽ ꓣꓳ ꓫꓵꓽ ꓦꓬꓼ ꓠꓬꓲ ꓮꓽ ꓘꓶꓸ ꓙꓳ꓿ ꓖꓳ ꓟ ꓑꓶꓸ ꓓꓴ ꓠꓲ ꓬꓲ ꓒꓵꓽ ꓟꓽ ꓧꓪ ꓧꓪ ꓓꓳ ꓝꓲˍ ꓟ ꓐꓯ ꓘꓶ ꓕꓱ ꓟ ꓔꓯ ꓮꓸ ꓫꓵ ꓑꓶꓸ ꓓꓴ ꓞꓳ ꓤ ꓕꓲ ꓜꓴꓻ ꓟ ꓓꓳ ꓠꓲꓹ ꓟꓽ ꓫꓸ ꓥ ꓐꓯˍ ꓟ ꓔꓯ ꓥ ꓓꓵꓽ ꓙꓽ ꓠꓬꓲˍ ꓕꓯ ꓮꓽ ꓘꓶꓸ ꓜꓽ ꓖꓳ ꓓꓴ ꓙꓳˍ ꓠꓲ ꓠꓴ ꓟ ꓫꓬꓹ ꓧꓪ ꓐꓴ꓿ ꓟꓳꓸ ꓖꓶ ꓓꓴ 21 ꓕꓱ 6 ꓝꓲ ꓗꓪ ꓐꓯ ꓕꓯ ꓝꓮꓲ ꓬꓲ ꓡꓰ ꓥꓪ ꓔꓯ ꓬꓲ ꓓꓳ ꓡꓰꓳ꓿ ꓥꓪ ꓠꓬ ꓮ-ꓡ-ꓩ ꓐꓰ ꓳ-ꓟꓲ-ꓗ ꓬꓲ ꓪꓴꓸ ꓟ ꓐꓰ ꓬꓲ ꓟꓶꓽ ꓟ ꓥ ꓡꓳ꓿ ꓥꓪ ꓡꓰ ꓢꓯꓼ ꓟꓬ ꓬꓰ ꓙ ꓬꓰ ꓚꓳꓹ ꓟꓶ ꓗꓪ ꓐꓰ ꓢꓲꓼ ꓢꓴ ꓔꓯ ꓬꓲ ꓒꓵꓽ ꓟꓽ ꓧꓪ ꓧꓪ ꓖꓶ ꓓꓳꓽˍ ꓥꓳ ꓕꓱ ꓡꓱ ꓐꓯˍ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓟꓳꓸ ꓖꓶ ꓓꓴ ꓛꓳꓽ ꓛꓳ ꓟ ꓔꓯ ꓮ ꓕꓯ ꓵ ꓠꓬ ꓡꓰ ꓠꓲꓹ ꓘꓪ ꓫꓵ ꓓꓴ ꓐꓯ ꓘꓶ ꓡꓰ ꓵ ꓟꓶˍ ꓠꓲ ꓠꓴ ꓟ ꓫꓬꓹ ꓧꓪ ꓐꓴ ꓡꓯꓼ ꓫꓵ ꓵ ꓠꓬꓲ ꓕꓲ ꓖꓶˍ ꓥꓳ ꓟ꓿ ꓟꓳꓸ ꓖꓶ ꓓꓴ ꓕꓳ ꓕꓱ ꓟ ꓔꓯ ꓡꓲ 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 ꓮ ꓕꓯ ꓵ ꓖꓶ ꓐꓯ ꓠꓯꓸ ꓠꓲ ꓢꓲꓽ ꓘꓪ ꓓꓰꓽ ꓡꓰ ꓟꓽ ꓓ ꓮꓸ ꓫꓵ ꓪꓴꓸ ꓠꓬ ꓐꓯ ꓠꓬ꓿ ꓟꓳꓸ ꓖꓶ ꓓꓴ ꓕꓳ ꓗꓪ ꓟꓸ ꓔ ꓖꓶˍ ꓟ ꓐꓯ ꓘꓶ ꓕꓱ ꓟ ꓠꓽ ꓠꓲ ꓮ ꓠꓬꓲˍ ꓟꓽ ꓞꓲ ꓢꓲꓽ ꓘꓪ ꓓꓰꓽ ꓓꓴ ꓐꓯ ꓘꓶ ꓥ ꓟ ꓑꓶꓸ ꓓꓴ ꓠꓲ ꓠꓲꓸ ꓟꓲ ꓥꓪ ꓕꓱ ꓟ ꓔꓯ ꓢꓯꓼ ꓖꓶ ꓠꓲꓹ ꓫꓵˍ ꓓꓴ ꓟ ꓥ ꓡꓳ꓿ ꓖꓳ ꓟ ꓑꓶꓸ ꓓꓴ ꓠꓲ ꓡꓯꓼ ꓫꓵ ꓠꓲ ꓠꓴ ꓟ ꓫꓬꓹ ꓧꓪ ꓐꓴ ꓡꓯꓼ ꓫꓵ ꓵ ꓠꓬꓲ ꓪꓴ-ꓢ ꓐꓯ ꓘꓶ ꓪꓽ ꓘꓴ ꓠꓬ ꓡ ꓐꓯ ꓕꓽ ꓠꓽ ꓠꓲ ꓬꓲ ꓖꓳꓽ ꓬꓲ ꓡꓯꓼ ꓕꓽ ꓡꓯ ꓠꓲ ꓠꓴ ꓟ ꓫꓬꓹ ꓧꓪ ꓡꓳ ꓡꓳ ꓕꓱ ꓡꓱ ꓐꓯ ꓫꓬꓹ ꓥ ꓠꓽ ꓠꓲ ꓬꓲ ꓫꓱꓹ ꓚꓬꓹ ꓟ ꓑꓶꓸ ꓓꓴ ꓥ꓿ ꓮ ꓡꓲ ꓔ ꓠꓬ ꓐꓯ ꓕꓽ ꓠꓽ ꓠꓲ ꓠ ꓠꓹ ꓟ ꓠꓽ ꓠꓲ ꓦ ꓑꓹ ꓕꓽ ꓣꓳ ꓠ ꓠꓹ ꓢꓲ ꓠꓬꓲ ꓚ ꓢꓲ ꓕꓲ ꓘꓶꓽ ꓟ ꓗꓪ ꓖꓶ ꓬꓰ ꓕꓽ ꓟꓸ ꓟꓲ ꓝꓲ ꓕꓱ ꓟ ꓔꓯ ꓟꓲ ꓡ ꓕꓽ ꓠꓽ ꓠꓲ ꓣꓳ ꓡ ꓟ ꓐꓰ ꓬꓲ ꓟ ꓕꓲ ꓫꓵꓽ ꓤ ꓔꓲ ꓕꓱ ꓡꓱ ꓬꓲ ꓖꓳꓽ ꓤ ꓔꓲ ꓡꓽ ꓬꓲ ꓡ ꓪ ꓥ꓿ ꓑꓶꓸ ꓓꓴ ꓪꓽ ꓘꓴ ꓠꓬ ꓒ ꓡꓳ ꓐꓯ ꓕꓽ ꓠꓲ ꓐꓳ ꓗꓸ ꓤ ꓕꓲ ꓟ ꓤ ꓔꓯꓹ ꓤ ꓕꓳ ꓑꓶꓸ ꓕꓲ ꓟ ꓤ ꓚꓲꓸ ꓤ ꓪꓴꓸ ꓟ ꓠꓽ ꓠꓲ ꓪ ꓜꓲ ꓟꓬꓽ ꓠꓬꓲ ꓜꓳꓽˍ ꓡꓳ꓿ ꓣꓳ ꓐꓳ ꓐꓱ ꓶ ꓐꓯ ꓢꓲ ꓠꓬꓲ ꓢꓯꓼ ꓖꓶ ꓠꓲꓹ ꓫꓵˍ ꓥ ꓫꓵꓽ ꓪꓴꓸ ꓠꓬ ꓐꓯ ꓠꓬ ꓦ ꓑꓹ ꓕꓽ ꓮꓸ ꓢꓲꓽ ꓢꓴ ꓧꓪ ꓓꓳ ꓡꓯ ꓐꓯˍ ꓟ ꓮꓸ ꓫꓵ ꓟꓸ ꓟꓲ ꓝꓲꓸ ꓗꓪ ꓙꓳˍ ꓥ ꓥ ꓡꓰ ꓕꓲ ꓡꓰ ꓗ ꓬꓰ ꓪꓴꓸ ꓟ ꓑꓶꓸ ꓓꓴ ꓠꓲ ꓪꓴ-ꓢ ꓐꓯ ꓘꓶ ꓟꓸ ꓟꓲ ꓝꓲꓸ ꓕꓱ ꓟ ꓔꓯ ꓣꓳ ꓐꓴ ꓐꓳ ꓚꓲꓸ ꓔ ꓢꓲ ꓠꓲ ꓡꓯꓼ ꓫꓵ ꓵ ꓣꓴ ꓕꓽ ꓠꓽ ꓠꓲ ꓳ ꓥꓪ ꓠꓲꓹ ꓟ ꓠꓯꓸꓼ ꓗꓪ ꓖꓶ ꓐꓳ ꓚꓲꓸ ꓬꓯꓼ ꓡꓰ ꓫꓵꓽ ꓥ ꓐꓯˍ ꓟ ꓔꓯ ꓓꓵꓽ ꓙ ꓪ ꓡꓰ ꓝꓲ ꓠꓲꓹ ꓠꓴ ꓟ ꓫꓬꓹ ꓧꓪ ꓐꓴ ꓐꓰ ꓢꓯꓼ ꓖꓶ ꓠꓲꓹ ꓫꓵˍ ꓡꓳ꓿ ꓕꓲ ꓧꓪꓹ ꓙꓳˍ ꓕꓯ ꓤ ꓖꓴ ꓡꓯꓸ ꓤ ꓕꓲ ꓣꓳ ꓟ ꓮ ꓡꓲ ꓬꓰ ꓐꓯ ꓕꓯ ꓟꓽ ꓥ꓿ ꓬꓲ ꓠꓲ ꓕꓱ ꓡꓱ ꓪꓽ ꓘꓴ ꓠꓬꓹ ꓕꓯ ꓬꓲ ꓔꓯ ꓟꓸ ꓖꓶˍ ꓟ ꓐꓯ ꓘꓶ ꓕꓲ ꓟ ꓙꓳˍ ꓐꓯ ꓮꓸ ꓫꓵ ꓕꓲ ꓟ ꓥ ꓐꓯ ꓢꓲ ꓫꓸ ꓕꓳ ꓶ ꓑꓶ ꓕꓱ ꓟ ꓬꓲ ꓔꓯ ꓒꓯꓽ ꓡꓯꓼ ꓞ ꓒꓯꓽ ꓡꓯꓼ ꓕꓱ ꓡꓱ ꓥ ꓟꓸ ꓥꓳ ꓡ ꓕꓱ ꓟ ꓔꓯ ꓟꓳꓻ ꓥ ꓕꓱ ꓡꓱ ꓐꓯ꓿ ꓪꓴꓸ ꓔ ꓠꓽ ꓠꓲ ꓮꓸ ꓫꓵ ꓑꓶꓸ ꓓꓴ ꓕꓱ ꓡꓱ ꓒꓯꓽ ꓡꓯꓼ ꓞ ꓒꓯꓽ ꓡꓯꓼ ꓕꓱ ꓡꓱ ꓥ ꓟꓳꓸ ꓡ ꓥ ꓐꓯ ꓢꓲ ꓬꓲ ꓡꓯꓼ ꓫꓵ ꓓꓵꓽ ꓙ ꓠꓬꓲ ꓕꓯ ꓕꓳ ꓒꓬꓽ ꓕꓱ ꓟ ꓠꓽ ꓠꓲ ꓒꓯꓽ ꓡꓯꓼ ꓞ ꓒꓯꓽ ꓡꓯꓼ ꓟꓴꓽ ꓗꓪ ꓓꓯ ꓠꓬꓹ ꓐꓯ ꓢꓲ ꓠꓲ ꓟꓶ ꓥ ꓥꓪ ꓔꓯ ꓵ ꓢꓴ ꓟꓽ ꓙꓳ꓾ ꓥꓪ ꓔꓯ ꓵ ꓢꓴ ꓟꓽ ꓙꓳ ꓐꓯ ꓢꓲ ꓠꓲ ꓐꓯ ꓘꓶꓽ ꓢꓲ ꓒꓽ ꓔꓯ ꓟꓸ ꓶ ꓠꓬꓹ ꓠꓴ ꓪ ꓔꓯ ꓬꓲ ꓟꓳꓻ ꓐꓯ꓿ ꓪꓴꓸ ꓔꓯ ꓠꓽ ꓠꓲ ꓟꓽ ꓛꓲ ꓬꓲ ꓙꓵꓻ ꓟꓽ ꓛꓵꓽ ꓢꓲ ꓬꓲ ꓙꓵꓻ ꓒ ꓛꓲ ꓡ ꓕꓽ ꓠꓽ ꓠꓲ ꓥꓪ ꓠꓴ ꓔꓯ ꓫꓸ ꓔꓬ ꓬꓲꓼ ꓡ ꓓꓴ ꓥ ꓕꓲ ꓐꓯ ꓠꓲ ꓐꓯ ꓠꓬꓹ ꓓꓴ ꓐꓯ ꓘꓶꓽ ꓖꓳ ꓟ ꓔꓯ ꓤ ꓠꓱ ꓤ ꓕꓱ ꓟ ꓔꓯ ꓟꓸ ꓖꓶ ꓗꓷ ꓐꓯ꓿ ꓪꓴꓸ ꓔꓯ ꓠꓽ ꓠꓲ ꓟꓶ ꓥ ꓖꓳ ꓡꓱ ꓐꓯ ꓠꓬꓹ ꓕꓽ ꓠꓽ ꓠꓲ ꓠꓴ ꓛꓳꓽ ꓠꓬꓹ ꓕꓲ ꓖꓼ ꓥꓳ ꓟ ꓢꓲꓽ ꓫꓬ ꓕꓳ ꓠꓽ ꓟꓬꓹ ꓙꓳˍ ꓥ꓿ ꓗꓳꓸ ꓗꓪ ꓬꓲ ꓪꓽ TV ꓗꓷ ꓓꓴ ꓟ ꓬꓲ ꓔꓳꓸ ꓕꓯꓽ ꓢꓲ ꓗꓪ ꓬꓲ ꓢ ꓡ ꓕꓯꓽ ꓢꓲ ꓗꓪ ꓡꓳꓸ ꓠꓬꓲ ꓐꓯˍ ꓙꓳ ꓬꓲ ꓔꓯ꓿ ꓪꓴꓸ ꓔ ꓖꓰ ꓢꓲ ꓠꓲ ꓛꓳꓽ ꓠꓬꓲ ꓔ ꓠꓲ ꓡꓯꓽ ꓘꓪ ꓛꓽ ꓐꓲꓽ ꓗꓴ ꓕꓴ ꓕꓲ ꓕꓴ ꓔ ꓢꓲ ꓠꓲ ꓵ ꓡꓲ ꓟꓽ ꓵ ꓒꓴ ꓡꓲ ꓟꓽ ꓒꓴ ꓦꓴ ꓫꓵꓽ ꓙꓳˍ ꓐꓷˍ ꓙꓳ꓿ ꓪꓴꓸ ꓔ ꓠꓽ ꓠꓲ ꓪꓴꓸ ꓡꓰ ꓐꓯ ꓗꓷ ꓡ ꓕꓽ ꓠꓽ ꓬꓲ ꓛꓳꓽ ꓕꓽ ꓚꓽ ꓚꓽ ꓔꓲ ꓖꓳ ꓡꓱ ꓔꓳꓸ ꓫꓬꓼ ꓐꓷ ꓢꓲ ꓠꓲ ꓳ ꓕꓱ ꓡꓱ ꓔ ꓧꓪꓽ ꓠꓲ ꓔꓲ ꓥꓪ ꓡꓯꓸ ꓵ ꓢꓴ ꓟꓽ ꓙꓳ꓿ ꓠꓴ ꓕꓳ ꓶ ꓑꓶꓸ ꓟ ꓮꓸ ꓟꓬ ꓙꓽ ꓖꓶ ꓓꓳ ꓡꓰ ꓐꓯ ꓥꓪ ꓔꓯ ꓵ ꓢꓴ ꓟꓽ ꓙꓳ ꓟ ꓑꓶꓸ ꓓꓴ ꓢ ꓔꓯ ꓬꓲꓼ ꓙꓰ ꓦ ꓐꓯ ꓔꓬ ꓟ ꓔꓯ ꓬꓲ ꓟꓳꓻ ꓐꓯ ꓠꓲꓹ ꓠꓴ ꓟ ꓫꓵꓽ ꓧꓪ ꓐꓴ꓿ ꓠꓲꓸ ꓟꓲ ꓣꓳ ꓐꓴ ꓔꓯ ꓟꓸ ꓒ ꓕꓲ ꓣꓳ ꓟꓽ ꓓ ꓕꓲ ꓣꓳ ꓟꓸ ꓒ ꓐꓴ ꓡꓰ ꓮꓽ ꓘꓶꓸ ꓢꓯꓼ ꓕꓵꓼ ꓢꓲ ꓠꓲ ꓪꓴ-ꓢ ꓐꓯ ꓘꓶ ꓣꓳ ꓐꓴ ꓔꓯ ꓟꓸ ꓟꓲ ꓟ ꓕꓲ ꓣꓳ ꓟ ꓔꓯ ꓡꓰ ꓢ ꓑꓶ ꓛꓲ ꓖꓶ ꓦ ꓥ꓿ ꓵ ꓡꓳꓹ ꓬꓰ ꓢꓴ ꓟꓽ ꓙꓳ ꓠꓲꓹ ꓠꓴ ꓟ ꓫꓵꓽ ꓧꓪ ꓐꓴ꓿ ꓖꓳ ꓟ ꓑꓶꓸ ꓓꓴ ꓠꓲ ꓵ ꓠꓹ ꓟ ꓐꓱ ꓶ ꓗꓪ ꓢꓯꓼ ꓐꓽ ꓥ꓿ ꓟꓽ ꓥ ꓠꓬ ꓢꓯꓸ ꓞꓹ ꓟ ꓐꓯ ꓘꓶꓽ ꓥ ꓟ ꓑꓶꓸ ꓓꓴ ꓠꓬꓲ ꓑꓲꓸ ꓔꓳꓸ ꓫꓵꓽ ꓥ ꓐꓯ ꓓꓴ ꓟ ꓕꓱ ꓟ ꓥ ꓖꓶ ꓟꓽ ꓢꓷꓸ ꓔ꓿ ꓳ ꓟ ꓑꓶꓸ ꓓꓴ ꓠꓬꓲ ꓮꓽ ꓢꓳ ꓑ ꓕꓯ ꓤ ꓖꓴ ꓡꓯꓸ ꓤ ꓟꓳꓻˍ ꓟ ꓡꓰ ꓐꓰ ꓕꓲ ꓡꓬ꓿ ꓮ ꓠꓯ ꓳ ꓐꓯ ꓠꓽ ꓠꓲ ꓮ ꓡꓲ ꓮ ꓡꓲ ꓐꓯ ꓟꓸ ꓖꓶ ꓐꓯ ꓐꓯ ꓕꓽ ꓢ ꓠꓯꓼ ꓪ ꓠꓬꓲ ꓕꓯ ꓬꓲ ꓪꓽ ꓬꓲꓼ ꓔ ꓠꓬ ꓕꓯ ꓢꓲꓽ ꓪꓽ ꓡꓰ ꓔ ꓟꓲ ꓬꓲꓼ ꓙꓬ ꓢꓲꓽ ꓥ ꓐꓯ ꓢꓲ ꓠꓲ ꓧꓪꓸ ꓛꓲ ꓡ ꓕꓽ ꓬꓲꓼ ꓙꓬ ꓔꓯ ꓢꓲꓽ ꓫꓵꓽ ꓟꓽ ꓥ ꓐꓷ꓿ ꓦꓲ ꓟꓶ ꓪ ꓡꓰ ꓔ ꓕꓽ ꓠꓽ ꓠꓲ ꓬꓲꓼ ꓙꓬ ꓜꓻ ꓟ ꓔꓯ ꓦꓲ ꓟꓶ ꓫꓵꓽ ꓟꓽ ꓥ ꓥ ꓡꓰ ꓪꓴ-ꓢ ꓐꓯ ꓘꓶ ꓔꓯ ꓢꓲꓽ ꓟ ꓦꓬꓼ ꓠꓬ ꓐꓰ ꓟꓶ ꓟ ꓦꓬꓼ ꓠꓬꓲ ꓛꓲ ꓡ ꓥꓳ ꓕꓱ ꓡꓱ ꓐꓯ ꓖꓶ ꓡꓳ ꓐꓯ꓿ ꓠꓲꓹ ꓠꓴ ꓟ ꓫꓵꓽ ꓧꓪ ꓧꓪ ꓐꓴ꓿ ꓠꓲꓸ ꓟꓲ ꓣꓳ ꓐꓴ ꓦꓬꓼ ꓠꓬꓲ ꓙꓳˍ ꓟ ꓕꓱ ꓕꓲ ꓙꓵꓹ ꓠꓯꓸꓼ ꓗꓪ ꓪꓴ-ꓢ ꓐꓯ ꓘꓶ ꓔꓯ ꓓꓵꓽ ꓙꓽ ꓠꓹ ꓟ ꓐꓱ ꓶ ꓐꓰ ꓖꓪꓽ ꓠꓬꓲ ꓠꓹ ꓟ ꓐꓱ ꓶ ꓜꓽ ꓠꓹ ꓟ ꓐꓱ ꓶ ꓢꓲꓼ ꓠꓹ ꓟ ꓐꓱ ꓶ ꓕꓱ ꓕꓲ ꓙꓵꓹ ꓟ ꓥ ꓡꓳ ꓐꓯˍ ꓟ ꓔꓯ ꓓꓵꓽ ꓙꓽ ꓧꓪꓸ ꓛꓲ ꓔꓬ ꓝꓲ ꓠꓲꓹ ꓫꓵˍ ꓓꓴ ꓟ ꓥ ꓡꓳ꓿ ꓖꓳ ꓟ ꓡꓰ ꓐꓰ ꓕꓲ ꓡꓰ ꓮ ꓡꓲ ꓐꓯˍ ꓐꓯ ꓠꓬ ꓢꓳ ꓑ ꓬꓳ-ꓦ ꯊꓳ ꓶ 6 ꓕꓱ 35 ꓝꓲ ꓗꓪ ꓐꓯˍ ꓟ ꓡꓰ ꓐꓰ ꓬꓰ-ꓢꓴ ꓡꓰ ꓬꓲ ꓪꓽ ꓔꓯ ꓥꓪ ꓠꓬ ꓢꓯꓼ ꓟꓬ ꓑ ꓑ ꓥ ꓡꓳ꓿ ꓥꓪ ꓔꓯ ꓡ ꓢꓴ ꓟꓽ ꓦꓰꓼ ꓟꓷꓼ ꓡ꓿ ꓥꓪ ꓔꓯ ꓙꓵꓻ ꓢꓴ ꓠꓬ ꓕꓲ ꓞꓲꓼ ꓟꓽ ꓢꓲꓼ ꓡ ꓕꓲ ꓐꓯ ꓢꓲ ꓟꓸ ꓖꓶ ꓥ ꓐꓯˍ ꓠꓲꓹ ꓠꓴ ꓟ ꓫꓬꓹ ꓧꓪ ꓐꓴ꓿ ꓪꓴ-ꓢ ꓬꓲ ꓐꓯ ꓘꓶ ꓕꓱ ꓟ ꓢꓯꓼ ꓟꓬ ꓑ ꓑ ꓕꓱ ꓟ ꓔꓯ ꓠꓴ ꓘꓳ ꓣꓴ ꓔ ꓥꓳ ꓐꓯ ꓐꓷˍ ꓕꓯ ꓠꓬ ꓠꓴ ꓠꓯꓸꓼ ꓗꓪ ꓟꓽ ꓢꓲꓼ ꓡ ꓕꓱ ꓡꓱ ꓐꓯˍ ꓥ꓿ ꓖꓳ ꓟ ꓑꓶꓸ ꓓꓴ ꓠꓬꓲ ꓕꓲ ꓞꓲꓼ ꓟꓽ ꓢꓲꓼ ꓡ ꓟ ꓜꓽ ꓓꓴ ꓕꓱ ꓟ ꓔꓯ ꓠꓴ ꓜꓽ ꓠꓹ ꓟ ꓐꓱ ꓶ ꓠꓲꓸ ꓟꓲ ꓠꓴ ꓮ ꓡꓲ ꓬꓰ ꓔꓬ ꓥ ꓐꓯ ꓓꓴ ꓟ ꓔꓯ ꓟꓲ ꓔꓯ ꓟꓲ ꓓꓵꓽ ꓙꓽ ꓠꓬꓲ ꓠꓲꓹ ꓠꓴ ꓟ ꓫꓬꓹ ꓧꓪ ꓐꓴ꓿ ꓪꓴ-ꓢ ꓐꓯ ꓘꓶ ꓠꓽ ꓠꓲ ꓕꓱ ꓡꓱ ꓐꓯ ꓡ ꓕꓽ ꓠꓽ ꓠꓲ ꓠꓴ ꓪꓽ ꓔꓯ ꓡꓰ ꓜꓯꓼ ꓟꓽ ꓥ꓾ ꓥ ꓔꓯ ꓡꓯꓽ ꓧꓪ ꓢꓴ ꓔꓯ ꓕꓲ ꓠꓬꓲ ꓖꓴ ꓕꓽ ꓢ ꓠꓬꓲ ꓜꓯꓼ ꓐꓯˍ ꓟ ꓡꓰ ꓐꓰ ꓮ ꓕꓯ ꓪꓴ-ꓢ ꓐꓯ ꓘꓶ ꓵ ꓐꓯ ꓡꓰ ꓠꓬ ꓮ ꓕꓯ ꓪꓴ-ꓢ ꓐꓯ ꓘꓶ ꓚ ꓐꓯ ꓡꓰ ꓥꓪ ꓔꓯ ꓕꓲ ꓐꓶꓽ ꓕꓱ ꓡꓱ ꓚ ꓔꓬ ꓟ ꓔꓯ ꓟꓳꓻ ꓕꓯ ꓥꓪ ꓮꓽ ꓘꓶꓸ ꓢꓯꓼ ꓕꓵꓼ ꓠ ꓔ ꓢꓰꓽ ꓡꓳ꓿ ꓥꓪ ꓪꓴ-ꓢ ꓐꓯ ꓘꓶ ꓕꓱ ꓟ ꓔꓯ ꓮꓽ ꓘꓶꓸ ꓢꓲꓼ ꓠ ꓔ ꓢꓰꓽ ꓡꓳ ꓐꓯˍ ꓟ ꓔꓯ ꓥꓪ ꓓꓵꓽ ꓙꓽ ꓛꓲˍ ꓠꓲ ꓠꓴ ꓟ ꓫꓬꓹ ꓧꓪ ꓐꓴ꓿ ꓮ ꓡꓲ ꓐꓯ ꓐꓯ ꓠꓬ ꓕꓲ ꓒꓲ-ꓕꓱ ꓕꓳ ꓶ 2 ꓕꓱ 2 ꓝꓲ ꓗꓪ ꓐꓯ ꓕꓯ ꓞꓳ ꓫꓵꓽ ꓤ ꓡꓰ ꓐꓰ ꓟꓽ ꓙꓲˍ ꓟ ꓟꓽ ꓦꓵꓻ ꓞꓹ ꓟ ꓦ ꓗꓪ ꓟ ꓮꓽ ꓙꓵ ꓔꓯ ꓢꓲꓼ ꓢꓴ ꓬꓰ ꓕꓱ ꓡꓱ ꓐꓯˍ꓿ ꓮ ꓡꓲ ꓐꓯ ꓐꓯ ꓕꓽ ꓠꓽ ꓠꓲ ꓞꓳ ꓫꓵꓽ ꓤ ꓡꓰ ꓐꓰ ꓬꓰ ꓠ ꓔ ꓕꓲ ꓐꓯˍ꓿ ꓠꓲꓸ ꓟꓲ ꓮꓽ ꓟꓲ ꓫꓵ ꓟꓲ ꓕꓯ ꓥꓪ ꓠꓴꓽ ꓚ ꓟꓸ ꓟ ꓕꓲ ꓣꓳ ꓟꓸ ꓟꓲ ꓚ ꓡ ꓓꓴ ꓟ ꓔꓯ ꓥꓪ ꓕꓱ ꓡꓱ ꓟꓳꓻ ꓮ ꓡꓲ ꓔ ꓐꓯ ꓕꓽ ꓠꓽ ꓠꓲ ꓠꓲꓸ ꓟꓲ ꓞꓳ ꓫꓵꓽ ꓤ ꓕꓲ ꓕꓲ ꓣꓳ ꓟ ꓫꓵꓻ ꓕꓯ ꓠꓴ ꓢꓯꓼ ꓟꓬ ꓚ ꓟꓶˍ ꓐꓰ ꓠꓴ ꓓꓵꓽ ꓙꓽ ꓟꓶˍ ꓕꓱ ꓡꓱ ꓐꓯˍ꓿ ꓠꓴ ꓮꓽ ꓖꓶ ꓓꓵꓽ ꓙꓽ ꓠꓬꓲ ꓗꓹ ꓐꓯ ꓠꓯ ꓥ꓿ ꓮ ꓡꓲ ꓔ ꓐꓯ ꓕꓽ ꓠꓽ ꓠꓲ ꓪꓴ-ꓢ ꓬꓲ ꓐꓯ ꓘꓶ ꓕꓱ ꓟ ꓔꓯ ꓠꓽ ꓠꓲ ꓠꓲꓹ ꓟ ꓠꓯꓸꓼ ꓗꓪ ꓐꓰ ꓙꓵꓻ ꓢꓲ ꓠꓲ ꓟꓷꓽ ꓠꓷꓹ ꓗꓪ ꓐꓰ ꓤꓶꓸ ꓠ ꓗꓹ ꓡꓳ꓿ ꓖꓳ ꓟ ꓑꓶꓸ ꓓꓴ ꓞꓳ ꓫꓵꓽ ꓤ ꓕꓲ ꓕꓲ ꓣꓳ ꓟ ꓠꓬ ꓬꓲ ꓟꓷꓽ ꓠꓷꓹ ꓗꓪ ꓐꓰ ꓤꓶꓸ ꓟꓽ ꓗꓴꓸ ꓔ꓾ ꓠꓲꓹ ꓟ ꓗꓪ ꓐꓰ ꓙꓵꓻ ꓟꓽ ꓗꓴꓸ ꓔ ꓟ ꓑꓶꓸ ꓓꓴ ꓫꓵꓸ ꓔ ꓛꓬꓼ ꓟꓵꓽ ꓥꓳ ꓕꓱ ꓡꓱ ꓐꓯˍ ꓬꓲ꓿ ꓠꓴ ꓪꓽ ꓖꓶ ꓓꓵꓽ ꓙꓽ ꓠꓬꓲ ꓗꓹ ꓟꓲ ꓔꓯ ꓟꓲ ꓥ꓿ ꓥꓪ ꓖꓶ ꓒꓶꓻ ꓟꓽ ꓗꓴꓸ ꓔ ꓕꓲ ꓘꓶꓽ ꓟ ꓔꓯ ꓠꓽ ꓠꓲ ꓥ ꓘꓶꓸ ꓟꓽ ꓜꓽ ꓜꓲꓼ꓿ ꓳ ꓟ ꓑꓶꓸ ꓓꓴ ꓠꓲ ꓞꓳ ꓫꓵꓽ ꓤ ꓡꓰ ꓐꓰ ꓟꓽ ꓙꓲˍ ꓟ ꓟꓽ ꓦꓵꓻ ꓞꓹ ꓟ ꓦ ꓗꓪ ꓟ ꓮꓽ ꓙꓵ ꓔꓯ ꓢꓲꓼ ꓐꓯˍ ꓟ ꓕꓱ ꓟ ꓔꓯ ꓓꓵꓽ ꓙꓽ ꓠꓬꓲ ꓕꓽ ꓠꓽ ꓠꓲ ꓥꓪ ꓓꓵꓽ ꓙꓽ ꓠꓬꓲ ꓕꓯ ꓞꓳ ꓫꓵꓽ ꓤ ꓕꓱ ꓟ ꓠꓽ ꓠꓲ ꓮ ꓡꓲ ꓐꓯ ꓡꓰ ꓬꓲ ꓟꓽ ꓙꓲˍ ꓟ ꓟꓽ ꓬꓰ ꓗꓴꓸ ꓟ ꓑꓶꓸ ꓓꓴ ꓟꓽ ꓦꓵꓻ ꓞꓹ ꓕꓲ ꓙꓽ ꓟꓶˍ ꓬꓲ ꓠꓲ ꓐꓯ ꓓꓴ ꓠꓲ ꓮ ꓟ ꓤ ꓘꓶꓻ ꓗꓪ ꓔꓬ ꓕꓯ ꓡꓰ ꓚꓴꓲ ꓙꓳ ꓢꓴ ꓥ ꓟ ꓑꓶꓸ ꓓꓴ ꓬꓲ ꓦꓵꓻ ꓓꓳ ꓡ ꓡꓰ ꓚꓴꓲ ꓠꓯꓸꓼ ꓗꓪ ꓦꓵꓻ ꓓꓳ ꓡ ꓥ ꓕꓲ ꓐꓯˍ꓿ ꓪꓴꓸ ꓟ ꓑꓶꓸ ꓓꓴ ꓟꓲ ꓔꓯ ꓟꓲ ꓓꓵꓽ ꓙ ꓡꓯ ꓥ꓿ ꓞꓳ ꓫꓵꓽ ꓤ ꓡꓰ ꓐꓰ ꓟꓽ ꓙꓲˍ ꓟ ꓟꓽ ꓦꓵꓻ ꓞꓹ ꓟ ꓦ ꓗꓪ ꓟ ꓮꓽ ꓚꓱꓹ ꓔꓯ ꓧꓪ ꓐꓯˍ ꓟ ꓦ ꓗꓪ ꓟ ꓮꓽ ꓚꓱꓹ ꓠꓬ ꓪꓴ-ꓢ ꓐꓯ ꓘꓶ ꓔꓯ ꓐꓯˍ ꓟ ꓥ ꓡꓳ꓿ ꓠꓲꓽ ꓠꓴ ꓟ ꓫꓬꓼ ꓧꓪ ꓖꓳ ꓖꓳ ꓟ ꓑꓶꓸ ꓓꓴ ꓠꓲ ꓪꓴ-ꓢ ꓐꓯ ꓘꓶ ꓔꓯ ꓟꓳꓼ ꓡꓳ ꓟꓶꓽ ꓘꓶꓽ ꓠꓯꓼ ꓔꓱꓹ ꓮ ꓕꓯ ꓕꓲ ꓙꓵꓹ ꓗꓪ ꓣꓳ ꓓꓵꓽ ꓙ ꓛꓲ ꓡ ꓕ ꓑꓳꓸ ꓜꓽ ꓠꓽ ꓟ ꓬꓲ ꓙꓱ ꓛꓲ ꓡ ꓪ ꓐꓯˍ ꓟ ꓔꓯ ꓢꓷꓸ ꓡꓰ ꓝꓲ꓿ ꓬꓳ-ꓦ 4 ꓕꓱ 14 ꓝꓲꓸ ꓗꓪ ꓐꓯˍ ꓕꓯ ꓥꓪ ꓡꓰ ꓖꓶˍ ꓟ ꓬꓲꓻ ꓙꓬ ꓓꓳ ꓢꓴ ꓠꓽ ꓕꓲ ꓞꓲꓼ ꓟꓽ ꓢꓲꓽ ꓡ꓿ ꓥꓪ ꓡꓰ ꓬꓲ ꓔꓯ ꓖꓶˍ ꓟ ꓬꓲꓻ ꓙꓬ ꓠꓽ ꓬꓲ ꓠꓯꓸꓼ ꓗꓪ ꓕꓲ ꓞꓲꓼ ꓕꓲ ꓑ ꓢꓯꓼ ꓟꓬ ꓗꓪ ꓛꓲ ꓝꓴ ꓔꓴ ꓡ ꓟ ꓬꓲ ꓚꓳ ꓟꓶ ꓒꓬꓱꓼ ꓡ ꓥꓳ ꓕꓱ ꓡꓱ ꓐꓯˍ꓿ ꓢꓳ ꓑ ꓐꓯˍ ꓟ ꓡꓰ ꓢ-ꓟ-ꓡꓲ ꓤ ꓟꓶ ꓤ ꓔꓯ ꓖꓳ ꓟꓸ ꓖꓶˍ ꓟ ꓐꓯ ꓘꓶ ꓖꓳ ꓟ ꓘꓴ ꓠꓯꓸꓼ ꓗꓪ ꓟꓸ ꓖꓶˍ ꓟ ꓡꓰ ꓐꓰ ꓮ ꓠꓯ ꓥ ꓠꓲ ꓠꓴ ꓔꓯ ꓖꓴˍ ꓓꓴ ꓟ ꓠꓽ ꓠꓴ ꓕꓲ ꓞꓲꓼ ꓕꓲ ꓑ ꓢꓯꓼ ꓟꓬ ꓗꓪ ꓐꓰ ꓝꓴ ꓓꓳ ꓡ ꓟ ꓬꓲ ꓢꓯꓸ ꓒꓬꓱꓼ ꓣꓳ ꓫꓬ ꓟ ꓥ ꓐꓯ ꓐꓯ ꓖꓪ ꓔ ꓳ ꓐꓯ ꓔꓯꓹ ꓡꓰ ꓥ ꓖꓶ ꓠꓲ ꓟꓳꓼ ꓡꓳ ꓟꓴꓽ ꓗꓳ ꓫꓵ ꓮ ꓙꓬ ꓘꓳꓼ ꓠꓲ ꓕꓱ ꓟ ꓟꓶꓽ ꓞ ꓟꓶꓽ ꓔꓶꓸ ꓕꓲ ꓔ ꓟ ꓑꓶꓸ ꓓꓴ ꓥ ꓓꓰꓽ ꓔꓲ ꓫꓸ ꓙꓳ ꓠꓲ ꓟꓽ ꓢꓲ ꓡꓳ ꓫꓵꓽ ꓬꓲ ꓙꓬ ꓔꓯ ꓧꓪ ꓠꓬ ꓪꓴꓸ ꓓꓯ ꓥ ꓕꓲ ꓞꓲꓼ ꓟ ꓕꓱ ꓡꓱ ꓬꓲ ꓧꓪꓽ ꓗꓳ ꓓꓱ ꓕꓲ ꓒꓳꓹ ꓗꓪ ꓐꓰ ꓒꓳꓹ ꓖꓶ ꓗꓷ꓿ ꓖꓳ ꓟ ꓡꓰ ꓐꓰ ꓕꓲ ꓡꓬ ꓠꓬ ꓗ ꓠꓯꓸ ꓬꓲ ꓜꓽ ꓜꓲꓼ ꓡꓰ ꓕꓯ ꓬꓲ ꓐꓰ ꓬꓲ ꓕꓲ ꓘꓹ ꓢꓴ ꓮꓽ ꓙꓵ ꓬꓰ-ꓢꓴ ꓔꓯ ꓙꓵꓻ ꓢꓲ ꓠꓬꓲ ꓢꓯꓼ ꓟꓬ ꓬꓲ ꓙꓬ ꓖꓳ ꓟ ꓔꓯ ꓓꓳꓹ ꓟꓶ ꓡꓰ ꓝꓲˍ ꓡꓳ ꓐꓰ ꓡꓯꓼ ꓫꓵ ꓟꓸ ꓖꓶˍ ꓥ꓿ ꓠꓲꓽ ꓠꓴ ꓟ ꓫꓬꓹ ꓧꓪ ꓐꓴ ꓖꓳ ꓟ ꓡꓰ ꓐꓰ ꓕꓲ ꓡꓯ ꓠꓲꓸ ꓟꓲ ꓡꓯꓼ ꓫꓵ ꓬꓲꓼ ꓠꓬꓲꓸ ꓖꓶ ꓠꓲꓹ ꓫꓵˍ ꓟ ꓠꓬ ꓮꓸ ꓫꓵ ꓥ ꓐꓯ ꓕꓯ ꓡꓴꓽ ꓘꓹ 8 ꓕꓱ 6 ꓝꓲ ꓗꓪ ꓐꓯ ꓕꓯ ꓜꓻ ꓫꓱꓸ ꓫꓱˍ ꓟ ꓔꓯ ꓥꓳ ꓕꓲ ꓟ ꓔꓯ ꓐꓳ ꓔ ꓟ ꓡꓳꓸ ꓟꓳˍ꓿ ꓮꓸ ꓫꓵ ꓪꓴꓸ ꓠꓬ ꓐꓯ ꓠꓬ ꓕꓲ ꓕꓲ ꓑ ꓥ ꓠꓲ ꓜꓻ ꓫꓱꓸ ꓟ ꓫꓱꓸ ꓩꓴ ꓡ ꓠꓬ ꓜꓻ ꓫꓱꓸ ꓟ ꓫꓱꓸ ꓩꓴ ꓡ ꓠꓽ ꓠꓲ ꓕꓲ ꓐꓱ ꓠꓽ ꓠꓲ ꓜꓻ ꓖꓴ ꓘꓶꓽ ꓗꓪ ꓞꓰꓻ ꓪ꓾ ꓕꓲ ꓐꓱ ꓠꓽ ꓠꓲ ꓟꓵꓽ ꓙꓲˍ ꓠꓴ ꓗꓪ꓾ ꓕꓲ ꓐꓱ ꓠꓽ ꓠꓲ ꓮꓸ ꓒꓲꓽ ꓓꓰ ꓟ ꓗꓪ ꓕꓱ ꓡꓱ ꓐꓱ ꓡꓯ ꓟꓽ ꓥ꓿ ꓖꓳ ꓟ ꓑꓶꓸ ꓓꓴ ꓠꓲ ꓮ ꓡꓲ ꓐꓯˍ ꓐꓯ ꓕꓽ ꓠꓽ ꓠꓲ 8 ꓕꓱ 6 ꓝꓲ ꓗꓪ ꓐꓯ ꓕꓽ ꓠꓽ ꓠꓲ ꓡꓳ-ꓓꓲ ꓕꓯꓽ ꓢꓲ ꓗꓪ ꓞꓰꓻ ꓡꓰˍ ꓟ ꓜꓻ ꓫꓱꓸ ꓠꓬ ꓬꓲ ꓔꓯ ꓟ ꓠꓱꓸ ꓦꓱꓽ ꓟꓽ ꓙꓳˍ ꓟ ꓑꓶꓸ ꓓꓴ ꓠꓲ ꓕꓲ ꓑ ꓤ ꓣꓱꓻ ꓡ ꓕꓽ ꓜꓴ ꓡꓰ ꓢꓲ ꓫꓬꓻ ꓥ ꓐꓯˍ꓿ ꓖꓳ ꓟ ꓡꓰ ꓐꓰ ꓕꓲ ꓡꓯ ꓠꓲꓸ ꓟꓯꓸ ꓣꓳ ꓠꓲꓹ ꓟ ꓕꓱ ꓟ ꓘꓴꓽ ꓠꓯꓸꓼ ꓗꓪ ꓡꓳ-ꓓꓲ ꓡꓰ ꓐꓰ ꓩꓴˍ ꓟ ꓠꓲꓹ ꓟ ꓠꓴ ꓗꓷ ꓔ ꓥꓳ ꓐꓯˍ ꓐꓷˍ ꓕꓯ ꓠꓲꓸ ꓟꓯꓸ ꓥꓪ ꓡꓰ ꓚ ꓩꓴ ꓡ ꓟ ꓪꓴ-ꓢ ꓐꓯ ꓘꓶ ꓕꓱ ꓟ ꓪꓴ-ꓢ ꓬꓲ ꓕꓳ ꓶ ꓗꓪ ꓙꓳˍ ꓟ ꓐꓯ ꓘꓶ ꓟꓸ ꓖꓶ ꓡ ꓟ ꓕꓱ ꓟ ꓔꓯ ꓠꓴ ꓠꓲꓹ ꓟ ꓘꓴꓽ ꓠꓯꓸꓼ ꓪ ꓢ ꓗꓷ ꓟ ꓓ꓿ ꓮꓸ ꓫꓵ ꓪꓴꓸ ꓠꓬ ꓐꓯ ꓠꓬ ꓠꓴ ꓕꓱ ꓗꓪ ꓚꓴꓸ ꓓꓳ ꓬꓰ ꓕꓯ ꓕꓱ ꓗꓪ ꓛꓬꓻ ꓦꓲ ꓡ ꓥꓳ꓿ ꓳ ꓟ ꓑꓶꓸ ꓓꓴ ꓠꓲ ꓠꓲꓹ ꓟ ꓕꓱ ꓟ ꓔꓯ ꓩꓴˍ ꓟ ꓠꓲꓹ ꓟ ꓕꓱ ꓟ ꓔꓯ ꓟꓽ ꓙꓳ ꓠꓹ ꓟ ꓐꓱ ꓶ ꓠꓬ ꓣꓳ ꓐꓴ ꓟꓲ ꓠꓯ ꓕꓱ ꓟ ꓣꓳ ꓠꓲꓹ ꓟ ꓕꓱ ꓟ ꓔꓯ ꓬꓲ ꓫꓵꓼ ꓬꓲ ꓫꓵꓼ ꓫꓬꓹ ꓡꓶꓸ ꓠ ꓗꓹ ꓥ꓿ ꓟꓵꓽ ꓙꓲˍ ꓟ ꓒꓱꓼ ꓡ ꓠꓹ ꓟ ꓐꓱ ꓶ ꓮ ꓕꓯ ꓥ ꓟꓲ ꓕꓱ ꓡꓱ ꓘꓪ ꓒꓳꓹˍ ꓟ ꓡꓰ ꓐꓰ ꓟꓵꓽ ꓔꓯ ꓮꓽ ꓘꓶꓸ ꓘꓪ ꓒꓳꓹ ꓠꓽ ꓮꓽ ꓘꓶꓸ ꓙꓲ ꓡ ꓟ ꓡꓰ ꓐꓰ ꓣꓳ ꓠꓲꓹ ꓟ ꓕꓱ ꓟ ꓔꓯ ꓡꓯꓼ ꓫꓵ ꓬꓲ ꓫꓵꓼ ꓬꓲ ꓫꓵꓼ ꓗꓷ ꓡꓰ ꓠꓹ ꓟ ꓐꓱ ꓶ ꓡꓯꓼ ꓫꓵ ꓟꓽ ꓙꓲˍ ꓟ ꓡꓯꓼ ꓫꓵ ꓣꓳ ꓓꓳ ꓬꓲ ꓫꓵꓼ ꓡꓯꓼ ꓫꓵ ꓗꓷ ꓟꓽ ꓙꓲˍ ꓟ ꓣꓴ ꓓꓳ ꓢꓲ ꓬꓲ ꓫꓵꓼ ꓡꓯꓼ ꓫꓵ ꓗꓷ ꓠ ꓔꓳꓸ ꓫꓵꓽ ꓥ ꓐꓷ꓿ ꓖꓳ ꓕꓯ ꓢꓲ ꓡꓰ ꓦ ꓠꓯꓸꓼ ꓗꓪ ꓢꓲꓼ ꓢꓴ ꓒꓱꓼ ꓡ ꓢꓲ ꓠꓬꓲ ꓦ ꓗꓪ ꓠꓴ ꓪꓴ-ꓢ ꓐꓯ ꓘꓶ ꓔꓯ ꓜꓽ ꓐꓳ ꓡꓰˍ ꓥꓳ ꓐꓰ ꓢꓯꓼ ꓖꓶ ꓠꓲꓹ ꓫꓵˍ ꓥ꓿ ꓖꓳ ꓟ ꓡꓰ ꓐꓰ ꓕꓲ ꓡꓬ ꓢꓲꓼ ꓢꓴ ꓡꓯ ꓟ ꓐꓰ ꓐꓯ ꓗꓷ ꓟ ꓕꓱ ꓟ ꓘꓴ ꓠꓯꓸꓼ ꓗꓪ ꓮ ꓡꓲ ꓕꓲ ꓫꓵꓽ ꓝꓮꓲ ꓟꓸ ꓖꓶ ꓠꓲꓹ ꓫꓵˍ ꓥ ꓐꓯ ꓕꓯ ꓠꓬ ꓟ-ꓕꓲ ꓕꓳ ꓶ 11 ꓕꓱ 28 29 ꓝꓲ ꓗꓪ ꓐꓯ ꓕꓯ ꓢꓯꓼ ꓕꓵꓼ ꓪꓴꓽ ꓧꓶ ꓢꓲ ꓶꓻ ꓡꓰ ꓓꓽ ꓟ ꓟꓯꓻ ꓢꓴ ꓐꓴ ꓥꓪ ꓔꓯ ꓡꓯ꓿ ꓥꓪ ꓡꓰ ꓠꓴ ꓪꓽ ꓔꓯ ꓪꓴꓽ ꓧꓶ ꓠꓽ ꓝꓸ ꓥꓳ꓿ ꓥꓪ ꓡꓽ ꓡꓰ ꓠꓴ ꓪꓽ ꓟꓯꓻ ꓢꓲ ꓠꓬꓲ ꓥꓪ ꓔꓯ ꓢꓳ ꓡꓯ꓿ ꓮ ꓡꓲꓳ ꓐꓯ ꓠꓬ ꓥꓪ ꓠꓽ ꓠꓴꓽ ꓢꓲ ꓠꓬꓲ ꓜꓻ ꓣꓳˍ ꓡꓳ꓿ ꓖꓳ ꓡꓱ ꓠꓬ ꓠꓴ ꓶꓻ ꓟꓬ ꓐꓱ ꓶ ꓪꓴꓽ ꓧꓶ ꓠꓽ ꓖꓴ ꓧꓪ ꓟꓶ ꓡꓰ ꓡꓯꓼ ꓥꓳ ꓐꓰ ꓟꓸ ꓖꓶ꓿ ꓖꓳ ꓟ ꓑꓶꓸ ꓓꓴ ꓠꓲꓹ ꓠꓴ ꓟ ꓫꓬꓹ ꓧꓪ ꓐꓴ ꓠꓲꓹ ꓟꓰ ꓣꓳ ꓐꓴ ꓢꓲꓼˍ ꓟ ꓕꓱ ꓟ ꓘꓴ ꓠꓯꓸꓼ ꓗꓪ ꓠꓴ ꓶꓻ ꓡꓬꓽ ꓡꓰ ꓐꓰ ꓟꓯꓻ ꓞꓹ ꓥ꓿ ꓠꓴ ꓘꓳ ꓣꓴ ꓟꓽ ꓐ ꓡ ꓟ ꓪꓴ-ꓢ ꓐꓯ ꓘꓶ ꓮ ꓡꓲ ꓕꓲ ꓘꓶꓽ ꓟ ꓙꓳˍ ꓥ ꓐꓯ ꓠꓴ ꓟ ꓣꓳ ꓠꓲꓹ ꓟ ꓘꓴ ꓠꓯꓸꓼ ꓗꓪ ꓣꓳ ꓓꓵꓽ ꓙ ꓠꓬꓲ꓿ ꓖꓳ ꓕꓯ ꓢꓲ ꓡꓰ ꓮꓽ ꓟꓬꓹ ꓧꓪꓽ ꓗꓪ ꓕꓲ ꓐꓯ ꓠꓴ ꓪꓽ ꓙꓵꓻ ꓠꓲꓹ ꓠꓽ ꓠꓲ ꓪꓳꓽ ꓒꓲ ꓫꓵꓸ ꓪꓴꓻˍ ꓡꓰ ꓙꓳˍ ꓥꓳ ꓐꓯ ꓐꓷˍ ꓕꓯ ꓠꓽ ꓠꓲ ꓪꓽ ꓚꓲ ꓕꓱ ꓟ ꓔꓯ ꓙꓵꓻ ꓙꓰ ꓬꓲꓻ ꓡꓴꓽ ꓐꓱ ꓘꓴꓽ ꓗꓪ ꓓꓵꓽ ꓬꓰ ꓐꓯ ꓡꓰ ꓞꓳꓼ ꓞꓳꓼ ꓓꓵꓽ ꓬꓰ ꓐ ꓡꓳ ꓫꓵꓽ ꓥ ꓕꓱ ꓡꓰ ꓐꓯ ꓳ꓿ ꓕꓽ ꓕꓲ ꓐꓱ ꓟ ꓥ ꓔꓯ ꓠ ꓠꓬꓲ ꓡ ꓮ ꓟꓸ ꓟ ꓐꓯ ꓘꓶ ꓕꓲ ꓘꓶꓽ ꓟ ꓮꓸ ꓫꓵ ꓔꓯ ꓐꓯ ꓥ ꓕꓲ ꓐꓯ ꓢꓲ ꓠ ꓠꓬꓲ ꓡ ꓕꓯ ꓥꓪ ꓐꓯ ꓶ꓿ ꓶꓻ ꓡꓲꓽ ꓓꓽ ꓟ ꓐꓯ ꓓꓴ ꓟ ꓡꓰ ꓠꓴ ꓪꓽ ꓜꓽ ꓜꓽ ꓥ ꓕꓲ ꓐꓯ ꓶ꓿ ꓖꓳ ꓕꓯ ꓬꓲ ꓪꓽ ꓠꓽ ꓮ ꓶꓻ ꓡꓲꓽ ꓐꓯ ꓓꓴ ꓟ ꓕꓱ ꓟ ꓠꓽ ꓠꓲ ꓥ ꓥ ꓠꓯ ꓮꓽ ꓣꓳ ꓓꓵꓽ ꓙ ꓪꓴꓽ ꓧꓶˍ ꓟ ꓡꓯ ꓐꓯ ꓥꓳ ꓡꓯ ꓕꓲ ꓐꓯ ꓪꓴꓸ ꓔ ꓠꓽ ꓠꓲ ꓠꓴ ꓙꓵꓻ ꓠꓲꓹ ꓠꓬ ꓪꓳꓽ ꓒꓲ ꓫꓵꓸ ꓡꓯꓼ ꓙꓳˍ ꓐꓷˍ ꓕꓯ ꓕꓲ ꓐꓯ꓿ ꓮ ꓡꓲ ꓐꓯ ꓪꓽ ꓚꓲ ꓕꓱ ꓟ ꓔꓯ ꓠꓴ ꓙꓵꓻ ꓙꓰ ꓐꓯ ꓕꓽ ꓠꓽ ꓠꓲ ꓙꓵꓻ ꓙꓰ ꓐ ꓡ ꓟ ꓐꓯ ꓓꓴ ꓟ ꓐꓯ ꓘꓶꓽ ꓐꓰ ꓕꓱ ꓟ ꓠꓽ ꓠꓲ ꓔꓲ ꓪꓴꓸ ꓡꓰ ꓔꓲ ꓥ ꓥꓪ ꓕꓲ ꓐꓯ ꓪꓳ꓿ ꓪꓴꓸ ꓔ ꓠꓽ ꓠꓲ ꓥꓪ ꓦꓶ ꓜꓯꓼ ꓟꓽ ꓜꓯꓼ ꓟꓽ ꓢꓯꓸ ꓥ ꓓꓵꓽ ꓙ ꓚꓱꓹ ꓥ ꓜꓽ ꓜꓽ ꓠꓴ ꓟ ꓔꓯ ꓬꓲ ꓪꓽ ꓔꓯ ꓒꓶꓻ ꓟꓸ ꓖꓶˍ ꓕꓯ ꓖꓳ ꓡꓱ ꓔꓲ ꓐꓯ ꓖꓶ ꓖꓳ ꓟ ꓡꓰ ꓐꓰ ꓢꓯꓸ ꓕꓵꓼ ꓪꓴꓽ ꓧꓶ ꓢꓲ ꓶꓻ ꓡꓲꓽ ꓓꓽ ꓟ ꓟꓯꓻ ꓢꓴ ꓐꓴ ꓕꓱ ꓡꓱ ꓐꓯ꓿ ꓠꓲꓸ ꓟꓲ ꓪꓴ-ꓢ ꓐꓯ ꓘꓶꓽ ꓔꓯ ꓢꓲꓼ ꓟꓽ ꓐ ꓡ ꓟ ꓠꓴ ꓠꓯꓸꓼ ꓗꓪ ꓪꓴꓽ ꓧꓶ ꓔꓬ ꓟ ꓮ ꓡꓲ ꓫꓵꓽ ꓕꓲ ꓫꓵꓽ ꓙꓳˍ ꓥ꓿ ꓮꓽ ꓙꓵ ꓢꓴ ꓪꓴꓽ ꓧꓶ ꓔꓬ ꓠꓲꓽ ꓠꓴ ꓟ ꓫꓵꓽ ꓧꓪ ꓐꓴ ꓥꓪ ꓡꓰ ꓮꓽ ꓘꓶꓸ ꓪꓴꓽ ꓧꓶˍ ꓥ꓿ ꓮꓽ ꓢꓳ ꓑ ꓐꓯ ꓡꓰ ꓐꓯ ꓥꓪ ꓕꓲ ꓣꓳˍ ꓔꓲ ꓟꓴꓽ ꓗꓪ ꓔꓲ ꓙꓰ ꓡ ꓐꓯ ꓥꓪ ꓔꓯ ꓡꓳꓸ ꓝꓲ ꓔ ꓟ ꓤ ꓠꓱ ꓕꓲ ꓜꓴ ꓟ ꓮ ꓡꓲ ꓬꓰ ꓡ ꓥ ꓢꓶ ꓐꓯˍ ꓟ ꓔꓯ ꓓꓵꓽ ꓙ ꓠꓬꓲ ꓕꓯ ꓥꓪ ꓮꓽ ꓘꓶꓸ ꓶꓻ ꓡꓰˍ꓿ ꓟꓲ ꓠꓯ ꓗꓪ ꓠꓽ ꓠꓲ ꓒꓴ ꓫꓵ ꓑꓶꓸ ꓓꓴ ꓖꓶ ꓮꓽ ꓘꓶꓸ ꓟꓽ ꓶꓻ ꓡꓰˍ꓿ ꓜꓽ ꓓꓴ ꓑꓶꓸ ꓓꓴ ꓖꓶ ꓟꓽ ꓶꓻ ꓡꓰˍ꓿ ꓟꓽ ꓓ ꓟ ꓠꓽ ꓠꓲ ꓦ ꓠꓯꓸꓼ ꓗꓪ ꓶꓻ ꓡꓰˍ ꓓꓴ ꓕꓱ ꓟ ꓠꓽ ꓠꓲ ꓣꓳ ꓤ ꓫꓵꓸ ꓤ ꓠꓱ ꓐꓴ ꓢꓯꓼ ꓟꓬ ꓮꓽ ꓙꓵ ꓠꓬ ꓪꓴ-ꓢ ꓬꓲ ꓕꓳ ꓶ ꓗꓪ ꓐꓳ ꓦ ꓚꓰꓼ ꓥ ꓢꓶ ꓐꓯ ꓓꓴ ꓕꓲ ꓕꓲ ꓘꓶꓽ ꓟ ꓔꓯ ꓓꓵꓽ ꓙ ꓢꓲ ꓠꓬꓲ ꓮꓽ ꓘꓶꓸ ꓶꓻ ꓡꓰˍ ꓓꓴ ꓟ ꓡꓰ ꓟꓯꓻ ꓞꓹ ꓟ ꓕꓱ ꓡꓱ ꓥꓳ꓿ ꓥꓪ ꓡꓽ ꓡꓲ ꓠꓽ ꓠꓲ ꓟꓯꓻ ꓢ ꓟ ꓥꓪ ꓔꓯ ꓢꓳꓸ ꓡꓯ ꓟ ꓕꓲ ꓐꓯ꓿ ꓖꓳ ꓟ ꓑꓶꓸ ꓓꓴ ꓠꓲ ꓥꓪ ꓡꓽ ꓡꓲ ꓟꓯꓻ ꓢ ꓡꓳ ꓐꓯˍ ꓟ ꓔꓯ ꓥ ꓓꓵꓽ ꓙ ꓠꓬꓲ ꓕꓯ ꓣꓳ ꓐꓴ ꓔꓯ ꓢꓳ ꓠꓹ ꓟ ꓐꓱ ꓶ ꓮꓸ ꓫꓵ ꓙꓳˍ ꓥ ꓐꓯ ꓓꓴ ꓟ ꓔꓯ ꓡꓯꓼ ꓫꓵ ꓓꓵꓽ ꓙꓽ ꓠꓬꓲˍ ꓥꓪ ꓠꓽ ꓠꓴꓽ ꓢꓲ ꓙ ꓣꓳˍ ꓥ ꓕꓱ ꓡꓱ ꓐꓯˍ꓿ ꓖꓳ ꓟ ꓑꓶꓸ ꓓꓴ ꓢꓲ ꓒꓽ ꓬꓰ-ꓢꓴ ꓙꓲ-ꓢꓴ ꓬꓲ ꓫꓱꓽ ꓗꓷ ꓟ ꓙ ꓖꓴ ꓐꓰ ꓬꓲ ꓬꓰ ꓗꓷ ꓟ ꓮꓽ ꓙꓵ ꓙ ꓥꓪ ꓓꓵꓽ ꓙꓽ ꓠꓬꓲ ꓕꓯ ꓠꓲꓸ ꓟꓲ ꓠꓲꓽ ꓠꓴ ꓟ ꓫꓬꓹ ꓧꓪ ꓐꓴ ꓣꓳ ꓟꓬ ꓟꓽ ꓞꓲ ꓶꓻ ꓡꓲꓽ ꓢꓲ ꓠꓲ ꓮ ꓠꓬꓹ ꓟꓽ ꓞꓲ ꓜꓲꓽ ꓡꓳꓹ ꓬꓰˍ ꓟ ꓖꓳ ꓟ ꓔꓯ ꓓꓵꓽ ꓙꓽ ꓠꓬꓲ ꓕꓯ ꓠꓲꓸ ꓟꓲ ꓣꓳ ꓐꓴ ꓔꓳꓹ ꓜꓳꓽˍ ꓟ ꓠꓬ ꓡꓳꓸ ꓡꓳꓸˍ ꓡꓰ ꓥ ꓐꓷ ꓐꓯˍ ꓟ ꓔꓯ ꓡꓯꓼ ꓫꓵ ꓓꓵꓽ ꓙꓽ ꓟꓶˍ꓿ ꓖꓳ ꓟ ꓑꓶꓸ ꓓꓴ ꓠꓬꓲ ꓠꓲꓽ ꓠꓴ ꓟ ꓫꓬꓹ ꓧꓪ ꓐꓴ ꓠꓲꓸ ꓟꓲ ꓣꓳ ꓐꓯ ꓘꓶ ꓕꓱ ꓟ ꓣꓳ ꓠꓯꓸꓼ ꓗꓪ ꓓꓵꓽ ꓡ ꓟꓽ ꓓ ꓟ ꓶꓻ ꓡꓲꓽˍ ꓡꓰ ꓐꓰ ꓠꓴ ꓮꓸ ꓫꓵ ꓕꓲ ꓫꓵꓽ ꓟꓯꓸ ꓞꓹ ꓥ꓿ ꓠꓴ ꓗꓳ ꓡꓳ ꓘꓴꓽ ꓠꓯꓸꓼ ꓗꓪ ꓮꓸ ꓫꓵ ꓠꓬꓲꓸ ꓞꓹ ꓥ ꓐꓯˍ ꓟ ꓔꓯ ꓡꓯꓼ ꓫꓵ ꓓꓵꓽ ꓙꓽ ꓠꓬꓲ ꓦꓲ ꓠꓬꓲ ꓪꓴ-ꓢ ꓐꓯ ꓘꓶ ꓕꓱ ꓟ ꓔꓯ ꓟꓽ ꓠꓽ ꓣꓳ ꓐꓳ ꓵ ꓠꓬꓲ ꓪ ꓡꓰ ꓝꓲ ꓡꓯ ꓢꓲꓼ ꓟ ꓡ ꓞꓳ ꓬꓰ ꓡꓯ꓿ ꓛꓰꓹ ꓒ ꓠꓽ ꓠꓲ ꓬꓲꓻ ꓙꓬ ꓢꓲꓼ ꓬꓲꓻ ꓙꓬ ꓒ ꓢꓲꓼ ꓡ ꓕꓽ ꓠꓽ ꓮ ꓡꓲ ꓗꓹ ꓥ ꓐꓯ ꓕꓯ ꓪꓽ ꓚꓲ ꓡꓳ ꓘꓴꓽ ꓟꓽ ꓢꓷꓸ ꓐꓯˍ ꓟ ꓬꓲ ꓠꓬ ꓮ ꓗꓪ ꓫꓵꓻ ꓡꓰ ꓫꓵ ꓕꓲ ꓕꓪ ꓔꓷꓹ ꓙꓵꓽ ꓡ ꓐꓯˍ ꓪ ꓡꓰ ꓔꓲ ꓠꓲꓸ ꓟꓲ ꓣꓳ ꓐꓴ ꓪꓴ-ꓢ ꓐꓯ ꓘꓶ ꓕꓱ ꓟ ꓔꓯ ꓥ ꓟꓲ ꓛꓲ ꓒ ꓬꓲꓻ ꓙꓬ ꓔꓯ ꓢꓲꓼ ꓟ ꓡꓰ ꓐꓰ ꓣꓳ ꓐꓴ ꓥ ꓟꓲ ꓪꓴ-ꓢ ꓐꓯ ꓘꓶ ꓔꓯ ꓢꓲꓼ ꓢꓲ ꓠꓲ ꓙꓲ ꓠꓹ ꓟ ꓦꓬꓼ ꓠꓬꓲ ꓛꓲ ꓡꓳ ꓟ꓿ ꓓꓳ ꓫꓵꓽ ꓮ ꓡꓲ ꓕꓲ ꓫꓵꓽ ꓗꓪ ꓡꓰ ꓠꓲ ꓠꓲꓹ ꓟ ꓢꓲ ꓡꓲ ꓟ ꓟꓽ ꓙꓳ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓠꓴ ꓕꓳ ꓡ ꓢ ꓟ ꓒ ꓒꓴ ꓗꓷ ꓟ ꓡꓰ ꓐꓰ ꓕꓲ ꓡꓬ ꓠꓽ ꓠꓲ ꓠꓲꓹ ꓫꓸ ꓟꓬ ꓫꓸ ꓓꓴ ꓐꓯ ꓓꓴ ꓟ ꓠꓽ ꓠꓲ ꓣꓳ ꓗꓳ ꓡꓳ ꓘꓪ ꓖꓳ ꓡꓱ ꓔꓲ ꓙꓳ ꓡꓳ ꓫꓵꓽ ꓥ꓾ ꓟꓳꓻ ꓠꓬꓲ ꓫꓵꓽ ꓥ꓿ ꓖꓳ ꓟ ꓑꓶꓸ ꓓꓴ ꓠꓲ ꓠꓴ ꓢꓲ ꓒꓽ ꓠꓯꓸꓼ ꓗꓪ ꓢꓲꓼ ꓢꓴ ꓟꓽ ꓬꓰ ꓬꓰ ꓠꓴ ꓮ ꓡꓲ ꓕꓲ ꓫꓵꓽ ꓟ ꓔꓯ ꓢꓲꓼ ꓢꓲ ꓡꓯꓼ ꓫꓵ ꓙꓰˍ ꓐꓯ ꓐꓯ ꓓꓴ ꓟ ꓔꓯ ꓡꓯꓼ ꓫꓵ ꓓꓵꓽ ꓙ ꓠꓬꓲ ꓡꓯ ꓟ ꓐꓰ ꓡꓯꓼ ꓫꓵ ꓢꓯꓼ ꓖꓶ ꓠꓲꓹ ꓫꓸ ꓓꓴ ꓟ ꓥ ꓡꓳ꓿ ꓢꓲꓼ ꓢꓲ ꓠꓬꓲ ꓧꓪ ꓓꓳ ꓡꓯ ꓬꓲ ꓒꓵꓽ ꓟꓽ ꓓꓳ ꓓꓳ ꓖꓶ ꓓꓳ ꓓꓴ ꓥ ꓥꓪ ꓬꓲ ꓒꓵꓽ ꓖꓶ ꓟꓽ ꓛꓵ ꓕꓲ ꓐꓯ ꓢꓯꓸ ꓠꓯ ꓡꓳ ꓓꓶ ꓗ ꓫꓵ ꓟꓽ ꓘꓳ ꓡꓯ ꓠꓲ ꓐꓯ ꓓꓯ ꓥ꓿ ꓮ ꓓꓲ ꓟꓯ ꓠꓬ ꓳ ꓡꓰ ꓐꓯ ꓟ ꓡꓰ ꓐꓰ ꓕꓲ ꓡꓬ ꓠꓴ ꓮ ꓡꓳ ꓟꓲ ꓫꓵ ꓓꓳ ꓔꓴ ꓖꓳ ꓟꓲ ꓑꓰ ꓐꓱ ꓓꓳ ꓖꓯ ꓡꓳ ꓡꓰ ꓔꓳ ꓟ ꓮ ꓛꓰ ꓟꓲ ꓣꓱ ꓐꓱ ꓓꓳ ꓖꓯ ꓠꓴ ꓣꓱꓽ ꓬꓰ ꓟ ꓝꓲ ꓗꓪ ꓓꓰꓽ ꓠꓴ ꓮ ꓕꓯ ꓓꓰꓽ ꓡꓰ ꓓꓰꓽ ꓕꓲ ꓖꓽ ꓥ꓿ ꓳ ꓡꓰ ꓡ ꓐꓯ ꓖꓶ ꓠꓲ ꓟꓽ ꓠꓱ ꓢꓴ ꓔꓯ ꓠꓽ ꓠꓲ ꓟꓽ ꓖꓴ ꓕꓱ ꓡꓱ ꓐꓯ꓿ ꓳ ꓕꓽ ꓖꓶ ꓕꓲ ꓗꓪ ꓖꓶ ꓟꓳꓸ ꓖꓶ ꓓꓴ ꓕꓳ ꓶ ꓡꓰ ꓐꓯ ꓐꓯ ꓠꓬ ꓢꓲꓼ ꓢꓴ ꓔꓯ ꓖꓶ ꓟꓽ ꓥ꓾ ꓟꓽ ꓢꓲꓼ ꓢꓴ ꓔꓯ ꓠꓬ ꓟꓽ ꓖꓶ ꓙꓳ꓿ ꓬꓲ ꓒꓵꓽ ꓟꓽ ꓓꓳ ꓓꓳ ꓮ ꓔꓳꓸ ꓔꓳ ꓖꓶ ꓫꓵꓽ ꓥ꓿ ꓖꓳ ꓡꓱ ꓥ ꓟꓲ ꓣꓱꓽ ꓟꓽ ꓬꓯꓼ ꓢꓴ ꓔꓯ ꓠꓽ ꓟꓽ ꓖꓶ ꓐꓯ ꓠꓲ ꓠꓴ ꓟ ꓫꓬꓹ ꓧꓪ ꓐꓴ ꓠꓲꓹ ꓟꓲ ꓣꓳ ꓠꓲꓹ ꓟ ꓡꓳ ꓖꓪ ꓡꓰ ꓐꓰ ꓓꓽ ꓢꓲ ꓠꓬꓲ ꓪꓴ-ꓢ ꓐꓯ ꓘꓶ ꓔꓯ ꓢꓲꓼ ꓢꓴ ꓬꓰ ꓡꓯ ꓟ ꓐꓰ ꓢꓯꓼ ꓖꓶ ꓠꓲꓹ ꓫꓵ ꓟ ꓐꓯ ꓘꓶ ꓮ ꓟꓬ ꓝꓲꓸ ꓤ ꓟꓽ ꓥ ꓠꓲ ꓠꓴ ꓟ ꓫꓬꓹ ꓧꓪ ꓐꓴ ꓕꓲ ꓝꓲꓸ ꓠꓬꓲꓽ ꓝꓲꓸ ꓢ ꓝꓲꓸ ꓡꓲ ꓝꓲꓸ ꓥꓪ ꓞꓳ ꓝꓲꓸ ꓡꓰ ꓔꓲ ꓙꓳˍ ꓥ꓿ ꓕꓱ ꓟ ꓔꓯ ꓣꓳ ꓐꓴ ꓝꓲꓸ ꓔ ꓢꓲ ꓠꓬꓲ ꓢꓲꓼ ꓢꓴ ꓠꓽ ꓠꓲ ꓥꓪ ꓔꓬ ꓡꓯ ꓑ ꓙꓽ ꓢꓴ ꓖꓶ ꓡ ꓝꓲˍ ꓥ ꓕꓱ ꓡꓱ ꓐꓯˍ꓿ ꓑ ꓙꓽ ꓢꓴ ꓖꓶ ꓡꓯ ꓐꓯ ꓶ ꓕꓲ ꓐꓯ ꓟ ꓡꓰ ꓐꓰ ꓕꓲ ꓡꓰ ꓮ ꓣꓳ ꓮꓽ ꓙꓵ ꓢꓴ ꓐꓴ ꓪꓴ-ꓢ ꓐꓯ ꓘꓶ ꓕꓱ ꓟ ꓑꓶꓸ ꓓꓴ ꓠꓲ ꓦ ꓜꓽ ꓓꓴ ꓒꓱ ꓡ ꓝꓲ ꓐꓰ ꓢꓯꓼ ꓖꓶ ꓠꓲꓹ ꓫꓵˍ ꓟ ꓓꓴ ꓓꓴ ꓤ ꓕꓱ ꓡꓰ ꓥ ꓡꓳ꓿ ꓢꓲꓼ ꓢꓴ ꓬꓲ ꓐꓯˍ ꓟ ꓕꓱ ꓕꓲ ꓘꓶꓽ ꓥ ꓪ꓿ ꓪꓽ ꓘꓴˍ ꓠꓲ ꓟꓽ ꓟꓲ ꓡꓰ ꓠꓹ ꓟ ꓐꓱ ꓐꓹ ꓐ ꓪꓴ-ꓢ ꓠꓴ ꓔꓯ ꓫꓸ ꓟ ꓡꓳ꓿ ꓥꓪ ꓠꓴꓽ ꓤꓶꓻ ꓦꓬꓼ ꓠꓬꓲ ꓠꓯꓸꓼ ꓗꓪ ꓟꓲ ꓠꓯ ꓗꓪ ꓟ ꓔꓯ ꓢꓲꓼˍ ꓟ ꓕꓯꓽ ꓢꓲ ꓠꓬ ꓥꓪ ꓢꓲ ꓒꓽ ꓥꓪ ꓪꓴ-ꓢꓺꓳ ꓠꓴ ꓐꓯ ꓘꓶ ꓔꓯ ꓢꓲꓼ ꓢꓲ ꓠꓬꓲ ꓞꓳ ꓙꓳ ꓙꓰ ꓠ ꓔ ꓟ ꓦꓬꓼ ꓠꓬꓲ ꓛꓲ ꓡ ꓟ ꓑꓶꓸ ꓓꓴ ꓠꓲꓸ ꓟꓲ ꓥꓪ ꓠꓴꓽ ꓡꓵꓹ ꓔꓴ ꓖꓶ ꓡꓯꓽ ꓘꓳˍ ꓟ ꓐꓯ ꓘꓶ ꓕꓱ ꓟ ꓑꓶꓸ ꓓꓴ ꓦ ꓗꓪ ꓟ ꓜꓽ ꓓꓴ ꓒꓱꓼ ꓡ ꓝꓲ꓿ ꓕꓲ ꓣꓳ ꓡꓰ ꓕꓲ ꓣꓳ ꓠꓬ ꓐꓹ ꓐ ꓪꓴ-ꓢꓺꓳ ꓟꓲ ꓠꓯ ꓗꓪ ꓟ ꓔꓯ ꓢꓲꓼˍ ꓟ ꓕꓯꓽ ꓢꓲ ꓠꓬ ꓥꓪ ꓢꓲ ꓒꓽ ꓠꓴ ꓔꓯ ꓢꓲꓼ ꓢꓲ ꓠꓬꓲ ꓞꓳ ꓣꓳ ꓢꓯꓸ ꓔꓬ ꓐ ꓡ ꓝꓲ꓿ ꓕꓲ ꓡꓳꓸ ꓙꓽ ꓖꓶ ꓢꓲ ꓠꓴ ꓡ ꓟ ꓦꓬꓼ ꓠꓬꓲ ꓔꓯ ꓥꓳ ꓡꓳꓸ ꓔꓬ ꓢꓴ ꓒꓱꓼ ꓡ ꓠꓹ ꓟ ꓐꓱ ꓶ ꓥ ꓟꓲ ꓠꓴ ꓢꓲꓽ ꓫꓬ ꓟ ꓦ ꓡꓰ ꓔꓳꓹ ꓠꓷꓼ ꓖꓶ ꓡꓯ ꓫꓸ ꓟꓳ꓿ ꓬꓰ-ꓢꓴ ꓟꓵ ꓗꓪ ꓐꓰ ꓓꓰꓽˍ ꓥꓳ꓿ ꓚꓱ ꓡꓱ ꓒꓱꓼ ꓡ ꓝꓲ꓿ ꓮ ꓟꓲ꓿